ꓧꓪ ꓧꓪ꓿ ꓠꓬꓲꓸ ꓟꓲ ꓕꓱ ꓕꓲ ꓧꓪꓹ ꓗꓪ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓓꓴ ꓬꓲ ꓙꓵꓹ ꓘꓳ ꓣꓴ ꓟꓶ ꓠꓬꓲ ꓮꓽ ꓘꓶꓸ ꓗꓹ ꓛꓲ ꓠꓲꓹ ꓗꓪ ꓫꓵ ꓓꓴ ꓙꓳˍ ꓡ꓿ ꓠꓴ ꓮꓽ ꓙꓵ ꓢꓴ ꓗꓹ ꓛꓲ ꓟꓽ ꓗꓹ ꓛꓲ꓾ ꓗꓹ ꓛꓲ ꓓꓴ ꓙꓳˍ ꓥ꓿ ꓖꓳ ꓡꓱ ꓠꓬꓲ ꓠꓬꓲꓸ ꓟꓲ ꓣꓳ ꓕꓱ ꓕꓲ ꓙꓵꓹ ꓗꓪ ꓢꓯꓼ ꓖꓶ ꓡꓯꓽ ꓘꓳ ꓓꓴ ꓬꓲ ꓙꓵꓹ ꓕꓱ ꓡꓱ ꓘꓳ ꓣꓴ ꓟꓶˍ ꓟ ꓠꓽ ꓘꓶꓸ ꓮ ꓟꓬ ꓟꓽ ꓞꓲ ꓒꓵꓽˍ ꓟ ꓫꓵꓻ ꓕꓯꓽ ꓢꓲ ꓒꓴ ꓕꓯꓽ ꓢꓲ ꓒꓵꓽˍ ꓟ ꓬꓲ ꓙꓵꓹ ꓕꓲ ꓟ ꓥꓳ ꓥ꓿ ꓖꓳ ꓠꓬꓲꓸ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓪꓴ-ꓢ ꓔꓯ ꓕꓲ ꓙꓰ ꓢꓴ ꓮꓽ ꓙꓵ ꓢꓴ ꓐꓯ ꓠꓬ ꓪꓴ-ꓢ ꓔꓯ ꓕꓲ ꓙꓰˍ ꓟ ꓙꓳˍ ꓟ ꓙꓳˍ꓿ ꓪꓴ-ꓢ ꓔꓯ ꓕꓲ ꓙꓰˍ ꓟ ꓠꓯ ꓞꓳ ꓚꓱꓹ ꓕꓲ ꓫꓵꓹ ꓟꓽ ꓙꓳ꓿ ꓮ ꓕꓽ ꓕꓲ ꓙꓰ ꓡꓰ ꓙꓲ ꓖꓴ ꓙꓳ꓿ ꓠꓬꓲꓸ ꓟꓲ ꓕꓲ ꓡꓰ ꓙꓲ ꓖꓴ ꓙꓳ꓿ ꓢ ꓠꓯꓹ ꓕꓲ ꓡꓰ ꓙꓲ ꓖꓴ ꓙꓳ꓿ ꓖꓳ ꓡꓱ ꓥ ꓟꓲ ꓪꓴ-ꓢ ꓔꓯ ꓕꓲ ꓙꓰˍ ꓟ ꓗꓪ ꓠꓬ ꓬꓲ ꓙꓵꓻ ꓠꓬ ꓕꓽ ꓗꓳꓸ ꓙꓰ ꓝꓲ ꓥ꓿ ꓮꓸ ꓫꓵ ꓖꓶ ꓮ ꓕꓯ ꓖꓶ ꓕꓲ ꓡꓯꓼ ꓙꓳ ꓠꓬꓲ ꓕꓽ ꓙꓽ ꓟꓶ ꓥ꓿ ꓦꓬꓼ ꓠꓬꓲ ꓕꓱ ꓟ ꓮꓽ ꓘꓶꓸ ꓡꓶꓸ ꓑ ꓔꓬ ꓕꓱ ꓮꓽ ꓟꓲ ꓟꓽ ꓟꓶ ꓫꓸ ꓕꓯ ꓠꓴ ꓜꓽ ꓟꓶ ꓠꓬꓲ ꓐꓬꓱ-ꓠꓷ-ꓢꓷ-ꓡ ꓗꓪ ꓐꓰ ꓟꓬꓱꓽ ꓓꓴˍ ꓟ ꓪꓴꓸ ꓗꓪ ꓗꓸ ꓠꓯ ꓘꓳ-ꓡꓳ-ꓟ-ꓐꓲ-ꓬ ꓗꓪ ꓛꓲ ꓣꓳ ꓪ ꓬꓲ ꓪ ꓲ-ꓓꓳ-ꓠꓲ-ꓫꓬ ꓟꓵꓽ ꓗꓪ ꓛꓲ ꓡꓳ ꓣꓳ ꓕꓰ ꓦꓬꓼ ꓠꓬꓲ ꓕꓱ ꓟ ꓮ ꓟꓬ ꓟꓽ ꓞꓲ ꓓꓵꓽ ꓙꓽ ꓟꓶ ꓓꓴ ꓕꓱ ꓡꓱ ꓗꓹ ꓫꓵ ꓦꓬꓼ ꓠꓬꓲ ꓥ꓿ ꓖꓳ ꓡꓱ ꓠꓬꓲ ꓪꓴ-ꓢ ꓔꓯ ꓕꓲ ꓙꓽ ꓟ ꓗꓪ ꓠꓬꓲ ꓗꓸ ꓠꓯꓸ ꓢꓲ ꓗꓪ ꓕꓽ ꓦꓴ ꓠꓬꓹ ꓔꓬ꓿ ꓮꓽ ꓜꓽ ꓢꓲ ꓬꓰ ꓓꓴ ꓥ꓾ ꓮꓽ ꓜꓽ ꓢꓲ ꓬꓰ ꓓꓴ ꓥ꓾ ꓘꓳ ꓫꓵꓽ ꓕꓽ ꓢꓲ ꓠꓲꓹ ꓟ ꓡꓶꓸ ꓓꓴ ꓥ ꓕꓽ ꓬꓰ꓿ ꓠꓬꓲꓸ ꓟꓲ ꓢ ꓪꓴꓽ ꓐꓯ ꓠꓬ ꓮꓽ ꓘꓶꓸ ꓜꓳꓽˍ ꓟ꓾ ꓮꓽ ꓘꓶꓸ ꓗꓸ ꓘꓳˍ ꓟ꓾ ꓪꓴ-ꓢ ꓔꓯ ꓕꓲ ꓙꓵꓽˍ ꓟ꓾ ꓦꓬꓼ ꓠꓬꓲ ꓗꓸ ꓘꓳˍ ꓟ ꓬꓲ ꓙꓵꓻ ꓥ꓿ ꓖꓳ ꓟ ꓐꓴ ꓓꓴ ꓪꓴ-ꓢ ꓔꓯ ꓕꓲ ꓙꓵꓽˍ ꓟ ꓗꓪ ꓣꓳ ꓠꓬ ꓗꓸ ꓠꓯꓸ ꓢꓲ ꓕꓽ ꓢꓰ ꓡꓰ ꓝꓲ ꓡꓯ꓿ ꓙꓬ ꓟꓵꓽ ꓗꓪ ꓙꓰ ꓕꓯ ꓮꓽ ꓘꓶꓸ ꓣꓳ ꓚꓲˍ ꓟ ꓠꓬ ꓮꓸ ꓫꓵ ꓥ꓿ ꓙꓬ ꓟꓵꓽ ꓗꓪ ꓣꓳ ꓔ ꓙꓰ ꓓꓴ ꓮꓽ ꓘꓶꓸ ꓣꓳ ꓚꓲˍ ꓟ ꓮꓸ ꓫꓵ ꓥ꓿ ꓮꓸ ꓔꓳ ꓠꓴ ꓐꓯ ꓞꓲ ꓟ ꓔꓯ ꓐꓲ ꓢꓰꓽ ꓔꓶ ꓪꓴꓽ ꓓꓴ ꓢꓪꓸ ꓠꓬ ꓮꓸ ꓔꓳ ꓕꓱ ꓟ ꓠꓬ ꓥ ꓮꓽ ꓘꓶꓸ ꓣꓳ ꓚꓲˍ ꓙꓬ ꓟꓵꓽ ꓗꓪ ꓠꓬ ꓕꓲ ꓕꓶꓻ ꓡꓰ ꓮꓽ ꓣꓳ ꓠꓬ ꓗꓳꓸ ꓙꓰ ꓮ ꓡꓲ ꓐꓯ ꓬꓲ ꓢꓳꓸ ꓟꓳ ꓙꓰ ꓠꓲꓹ ꓟꓽ ꓫꓵ꓿ ꓮ ꓕꓲ ꓡꓰ ꓕꓯ ꓕꓲ ꓒꓳꓹ ꓡꓳ ꓒꓳꓹ ꓡꓳ ꓕꓲ ꓗꓳꓸ ꓠꓬ ꓗꓪ ꓥ ꓕꓱ ꓡꓱ ꓗꓳ꓿ ꓮꓸ ꓔꓳ ꓠꓬ ꓮꓽ ꓘꓶꓸ ꓙꓬ ꓟꓵꓽ ꓗꓪ ꓠꓬ ꓮꓽ ꓘꓶꓸ ꓕꓲ ꓠꓬ ꓮꓽ ꓘꓶꓸ ꓡꓱꓻ ꓡ ꓥ꓿ ꓣꓳ ꓪꓴ-ꓢ ꓤ ꓠꓱ ꓪꓴ ꓥ ꓟꓲ ꓪꓴ-ꓢ ꓔꓯ ꓕꓲ ꓙꓰˍ ꓟ ꓗꓪ ꓠꓬ ꓣꓳ ꓠꓬ ꓕꓱ ꓡꓱ ꓐꓰ ꓪꓽ ꓜꓲ ꓪꓴ-ꓢ ꓔꓯ ꓕꓲ ꓙꓰ ꓠꓬ ꓗꓹ ꓠꓲꓹ ꓕꓴ ꓖꓼ ꓪꓰ ꓓꓰꓽ ꓟ ꓟꓴꓽ ꓗꓪ ꓕꓲ ꓙꓰ ꓙꓳˍ ꓡꓯ ꓥ ꓟ ꓒ꓿ ꓪꓴ-ꓢ ꓔꓯ ꓕꓲ ꓙꓰˍ ꓟ ꓖꓳ ꓡꓱ ꓠꓬꓲ ꓕꓱ ꓗꓪ ꓡꓳꓸ ꓠꓬꓲ ꓕꓯ ꓠꓬ ꓮꓽ ꓠꓱ ꓗꓪ ꓪꓴ-ꓢ ꓐꓰ ꓢꓲ ꓒꓽ ꓐꓰ ꓡꓳꓹ ꓬꓲ ꓗꓪ ꓫꓵꓻ ꓫꓱꓽ ꓙꓰ ꓢꓴ ꓬꓲ ꓚꓰꓸ ꓪꓴꓸ ꓕꓳ ꓶ ꓡꓲ ꓕꓱ ꓗꓪ ꓕꓲ ꓣꓳ ꓙꓳˍ ꓬꓲ ꓟꓬ ꓡꓰ ꓐꓯˍ ꓬꓲ ꓠꓽ ꓥꓳ ꓥ꓿ ꓡꓲ ꓕꓱ ꓥ ꓥꓪ ꓕꓱ ꓗꓪ ꓕꓱ ꓡꓱ ꓐꓳ ꓕ ꓬꓲ ꓠꓽ ꓠꓬꓲ ꓕꓲ ꓜꓴ ꓡꓱꓸꓼ ꓪꓴ-ꓢ ꓐꓰ ꓙꓻ ꓡꓯꓽ ꓘꓳ ꓟ ꓐꓴ ꓓꓴ ꓬꓲ ꓟꓶꓽ ꓗꓪ ꓬꓲ ꓔꓯ ꓮ ꓡꓲ ꓗꓪ ꓧꓳꓽ ꓣꓱꓽ ꓐꓯˍ ꓟꓽ ꓟꓶ ꓡꓯꓽ ꓧꓳꓽ ꓬꓰˍ ꓟ ꓥ꓿ ꓟꓴꓽ ꓗꓪ ꓕꓯꓽ ꓢꓲ ꓗꓪ ꓬꓲ ꓔꓯ ꓧꓳꓽ ꓙꓰꓳ꓾ ꓬꓲ ꓔꓯ ꓧꓪˍ ꓟꓲ ꓧꓪ ꓟꓽ ꓟꓳ ꓐꓯˍ꓿ ꓬꓲ ꓜꓶꓻ ꓦꓬꓼ ꓠꓬꓲ ꓗꓪ ꓣꓳ ꓕꓱ ꓡꓱ ꓡꓳꓸ ꓠꓬꓲ ꓕꓯ ꓐꓳ ꓔ ꓟ ꓗꓪ ꓡꓳꓸ ꓠꓬꓲ ꓕꓯ ꓠꓬꓲ ꓬꓲ ꓠꓬ ꓕꓲ ꓜꓲ ꓡꓱꓸꓼ ꓪꓴ-ꓢ ꓐꓰ ꓙꓻ ꓡꓯꓽ ꓘꓳ ꓟ ꓑꓶꓸ ꓓꓴ ꓬꓲ ꓡꓯ ꓠꓬꓲ ꓪꓴ-ꓢ ꓡꓯꓽ ꓧꓳꓽ ꓔꓯꓹ ꓙꓰꓳ ꓕꓱ ꓡꓱ ꓐꓯˍ꓿ ꓝꓮꓲ ꓠꓬ ꓬꓲ-ꓚꓲ-ꓪꓴ ꓕꓳ ꓶ 6 ꓕꓱ 70 ꓠꓯꓸꓼ ꓗꓪ ꓠꓬ ꓠꓳꓽ ꓐꓯˍ ꓟ ꓕꓲ ꓪꓽ ꓙꓳˍ꓿ ꓠꓳꓽ ꓪ ꓕꓱ ꓕꓲ ꓣꓳ ꓥ ꓟꓲ ꓪꓴ-ꓢ ꓡꓰ ꓬꓲ ꓮ ꓡꓲ ꓒꓳꓽ ꓧꓪꓹ ꓛꓱꓼ ꓡ ꓠꓬꓲ ꓬꓲ ꓕꓱ ꓡꓱ ꓟꓬꓱꓽ ꓬꓰˍ ꓐꓯˍ ꓫꓵ꓾ ꓦꓲ ꓡꓲ ꓚꓳꓸ ꓡꓰ ꓫꓬꓻ ꓐꓯˍ ꓫꓵ꓿ ꓖꓳ ꓡꓱ ꓠꓬꓲ ꓬꓲ ꓟꓶꓽ ꓗꓪ ꓠꓬ ꓚꓳꓸ ꓡꓰ ꓕꓱ ꓟ ꓪꓴꓸ ꓠꓬꓲ ꓬꓲ ꓕꓲ ꓦꓲ ꓤ ꓡꓰ ꓗꓷ ꓡꓰꓳ ꓚꓱꓸ ꓟꓶ ꓡꓰˍ ꓟ ꓥꓳ꓿ ꓖꓳ ꓡꓱ ꓠꓬꓲ ꓪꓴ-ꓢ ꓬꓲ ꓑꓳꓽ ꓧꓪꓹ꓾ ꓪꓴ-ꓢ ꓬꓲ ꓫꓸ ꓕꓱ ꓘꓶꓽ꓾ ꓪꓴ-ꓢ ꓐꓰ ꓙꓻ ꓡꓯꓽ ꓘꓳˍ ꓟ ꓠꓬ ꓞꓳ ꓚꓱꓹ ꓟꓽ ꓙꓳˍ ꓐꓰ ꓪꓴ ꓡ ꓚꓱꓹ ꓙꓲ ꓖꓴ ꓙꓳˍ ꓟ ꓡꓰ ꓥ ꓐꓷ ꓐꓰ ꓢꓲꓽ ꓫꓬ ꓕꓳ ꓶ ꓕꓱ ꓡꓳ ꓡꓳꓸ ꓟꓴ ꓓ꓿ ꓖꓳ ꓡꓱ ꓠꓬꓲ ꓢꓲꓽ ꓫꓬ ꓕꓳ ꓶ ꓗꓪ ꓪꓴ-ꓢ ꓔꓯ ꓔꓯ ꓟꓳꓸ ꓕꓲ ꓙꓰ ꓢꓴ ꓥ ꓟꓲ ꓮꓽ ꓟꓬꓹ ꓙꓳˍ꓿ ꓮ ꓡꓲ ꓐꓰ ꓕꓲ ꓙꓰˍ ꓐꓯˍ ꓟ ꓔꓯ ꓟꓳꓸ ꓣꓳ ꓬꓲ ꓪꓴꓸ ꓕꓲ ꓘꓶꓽ ꓗꓪ ꓙꓵꓻ ꓠꓲꓹ ꓗꓪ ꓐꓰ ꓕꓲ ꓙꓰˍ ꓡꓳ ꓐꓯ ꓠꓬ ꓕꓱ ꓟ ꓔꓯ ꓣꓳ ꓵ ꓠꓹ ꓟ ꓐꓱ ꓶ ꓠꓬ ꓬꓲ-ꓚꓲ-ꓪꓴ ꓕꓳ ꓶ 22 ꓕꓱ 1 ꓝꓲꓸ ꓗꓪ ꓐꓰ 2 ꓝꓲꓸ ꓗꓪ ꓕꓱ ꓡꓱ ꓐꓯˍ꓿ ꓕꓱ ꓟꓬ ꓫꓵꓽ ꓗꓸ ꓠꓯ ꓮ-ꓐ-ꓡ-ꓦ ꓔꓯ ꓜꓻ ꓠꓬꓲ ꓠꓹ ꓟ ꓪꓴ-ꓢ ꓡꓰ ꓮ-ꓐ-ꓡ-ꓦ ꓐꓰ ꓘꓴꓻ ꓕꓯ ꓥꓪ ꓕ ꓔꓬ ꓡꓳ ꓐꓰ ꓒꓳꓹ ꓖꓶˍ ꓡꓳ꓿ ꓪꓴ-ꓢ ꓡꓰ ꓠꓴ ꓤ ꓠꓴ ꓠꓲꓹ ꓠꓵˍ ꓟ ꓤ ꓔꓲ ꓬꓰ-ꓢ ꓔꓯ ꓧꓳꓽ ꓔ ꓢꓲ ꓟꓳ-ꓡꓲ-ꓬ ꓟꓵꓽ ꓗꓪ ꓙꓰ꓿ ꓖꓳ ꓡꓱ ꓢꓲ ꓥꓪ ꓡꓰ ꓠꓴ ꓔꓯ ꓟꓳꓸ ꓖꓶ ꓠꓯꓹ ꓟ ꓪꓽ ꓚꓵ ꓕꓲ ꓚꓵ ꓗꓪ ꓥꓪ ꓔꓯ ꓠꓴ ꓤ ꓬꓰ-ꓢ ꓛꓴ ꓔꓲ ꓖꓶ ꓡꓯ ꓐꓯˍ ꓡꓳ꓿ ꓔꓱ ꓗꓪ ꓠꓬ ꓮ-ꓐ-ꓡ-ꓦ ꓠꓬꓲ ꓟꓲ ꓦꓬꓼ ꓠꓬꓲ ꓗꓪ ꓠꓬ ꓮ-ꓐ-ꓡ-ꓦ ꓔꓯ ꓦꓴ ꓡꓯꓽ ꓘꓳ ꓐꓯ ꓖꓴ ꓟꓽ ꓓ꓿ ꓬꓲ-ꓢꓷ-ꓡꓰ ꓐꓯ ꓠꓬ ꓳ ꓕꓱ ꓟ ꓮ-ꓐ-ꓡ-ꓦ ꓠꓬ ꓥꓪ ꓠꓴꓽ ꓒꓵꓽ ꓒ ꓡꓯꓽ ꓪꓰ꓾ ꓥꓪ ꓠꓴꓽ ꓶ ꓥꓪ ꓠꓴꓽ ꓕꓲ ꓚꓳˍ ꓟ ꓥꓪ ꓠꓴꓽ ꓕꓲ ꓗꓪ ꓟ ꓥ꓾ ꓥꓪ ꓠꓴꓽ ꓥꓪ ꓒ ꓟ ꓥꓪ ꓠꓴꓽ ꓐꓬꓽ ꓒ ꓐꓯ ꓟ ꓫꓱ ꓫꓱ ꓕꓱ ꓟ ꓬꓰ ꓥꓪ ꓠꓴꓽ ꓒꓵꓽ ꓒ ꓡꓯꓽ ꓪꓰ꓾ ꓮ-ꓐ-ꓡ-ꓦ ꓠꓬ ꓥꓪ ꓠꓴꓽ ꓔꓯ ꓥ ꓐꓯꓳ꓿ ꓖꓳ ꓡꓱ ꓟꓲ ꓕꓲ ꓧꓪꓹ ꓲ-ꓢ-ꓡ-ꓟ ꓕꓲ ꓧꓪꓹ ꓡꓳ ꓕꓲ ꓕꓲ ꓟ ꓥꓪ ꓠꓴꓽ ꓒꓵꓽ ꓒ ꓥꓳ ꓡꓯ ꓥ꓾ ꓮ-ꓐ-ꓡ-ꓦ ꓥꓪ ꓠꓴꓽ ꓶꓻ ꓡꓯ ꓥ꓾ ꓥꓪ ꓠꓴꓽ ꓫꓵꓽ ꓚ ꓡꓯ꓾ ꓬꓲ-ꓫꓲ-ꓟ-ꓡꓲ ꓙꓳ ꓥꓪ ꓠꓴꓽ ꓕꓲ ꓗꓪ ꓡ ꓡꓯ ꓐꓯꓳ꓿ ꓮ ꓚ ꓦ ꓡꓱ ꓢꓴ ꓕꓲ ꓜꓴꓻ ꓟ ꓕꓲ ꓧꓪꓹ ꓳ ꓕꓲ ꓟ ꓮꓽ ꓘꓶꓸ ꓔꓯ ꓢꓴ ꓓꓴ ꓧꓹ ꓟ ꓥꓳ ꓡꓯ ꓥ ꓕꓲ ꓥ꓿ ꓮꓽ ꓘꓶꓸ ꓔꓯ ꓢꓴ ꓓꓴ ꓧꓹ ꓟ ꓥꓳ ꓡꓯ꓿ ꓬꓲ ꓙꓵꓻ ꓠꓲꓹ ꓔꓯ ꓥꓪ ꓠꓴꓽ ꓔꓯ ꓢꓴ ꓟ ꓬꓰ ꓠꓬꓲ ꓟꓲ ꓕꓲ ꓜꓶꓻ ꓡꓰ ꓕꓲ ꓜꓶꓻ ꓕꓱ ꓡꓱ ꓙꓰ ꓥꓳ ꓡꓯ ꓐꓰ ꓮ-ꓐ-ꓡ-ꓦ ꓔꓯ ꓦꓴ ꓡꓯꓽ ꓘꓪ꓿ ꓖꓳ ꓡꓱ ꓟꓲ ꓦꓴ ꓟꓽ ꓛꓵ ꓛꓲ ꓮ-ꓐ-ꓡ-ꓦ ꓫꓱꓽ ꓗꓷ ꓟ꓾ ꓮ-ꓐ-ꓡ-ꓦ ꓬꓰ ꓗꓷ ꓟ꓾ ꓮ-ꓐ-ꓡ-ꓦ ꓞꓳ ꓙꓳ ꓗꓷ ꓟ ꓠꓯꓸꓼ ꓗꓪ ꓞꓳ ꓙꓳ ꓠꓬ ꓘꓶꓸ ꓒꓵꓽ ꓟ ꓥꓳ ꓥ꓿ ꓕꓲ ꓗꓪ ꓡꓳꓸ ꓠꓬꓲ ꓕꓯ ꓠꓬ ꓮ ꓡꓲ ꓐꓯ ꓕꓯ ꓠꓬ ꓮ-ꓐ-ꓡ-ꓦ ꓐꓯ ꓕꓯ ꓮ-ꓐ-ꓡ-ꓦ ꓖꓶ ꓦꓲ ꓕꓱ ꓡꓱ ꓐꓯ ꓥ꓿ ꓮ ꓠꓴ ꓥ ꓠꓴ ꓕꓳ ꓡꓳ ꓫꓵ ꓟꓵꓽ ꓗꓪ ꓠꓬꓲ ꓦꓬꓼ ꓟꓽ ꓐꓯˍ ꓥ꓿ ꓮ ꓐꓯ ꓐꓯ ꓕꓯ ꓮꓸ ꓫꓵ ꓬꓰ ꓢꓲ ꓐꓯ꓿ ꓮ ꓡꓯ ꓕꓲ ꓗꓪ ꓠꓬꓲ ꓮ-ꓐ-ꓡ-ꓦ ꓐꓯ ꓕꓯ ꓦꓬꓼ ꓐꓯ ꓕꓲ ꓮ ꓡꓲ ꓐꓯ ꓕꓯ ꓠꓬꓲ ꓕꓱ ꓠꓴ ꓠꓲꓹ ꓠꓵˍ ꓟ ꓥ ꓕꓲ ꓣꓳ ꓔꓱꓹꓼ ꓟ ꓠꓴ ꓤ ꓔꓲ ꓟ ꓮ ꓡꓲ ꓗꓪ ꓧꓳꓽ ꓡꓰ ꓐꓯˍ ꓟꓳ-ꓡꓲ-ꓬ ꓗꓪ ꓙꓲ-ꓢꓴ ꓠꓲ ꓥꓪ ꓡꓯꓸ ꓛꓴ ꓔꓲ ꓖꓶ ꓡꓯ ꓕꓱ ꓡꓱ ꓐꓯˍ꓿ ꓕꓱ ꓟ ꓔꓯ ꓢꓪꓸ ꓠꓬꓲ ꓕꓯ ꓢ-ꓣ ꓟꓽ ꓢꓷꓸ ꓥ ꓓꓵꓽ ꓙꓽ ꓓꓴ ꓙꓳˍ꓿ ꓢ-ꓣ ꓢꓷꓸ ꓚꓰꓼ ꓐꓯ ꓞꓳ ꓒ ꓟꓳ ꓕꓲ ꓣꓳ ꓡꓯꓸ ꓡ ꓟꓽ ꓪ ꓡꓳ ꓮꓸ ꓫꓵ ꓧꓳꓽ ꓙꓰˍ ꓐꓯ ꓠ ꓔ ꓪ ꓡꓰ ꓔꓳ ꓥ ꓓꓵꓽ ꓙꓽ ꓠꓬꓲ ꓕꓯ ꓮ-ꓐ-ꓡ-ꓦ ꓪꓴ-ꓢ ꓖꓳ ꓠꓯꓸ ꓟꓬ ꓢ ꓠꓬꓲ ꓙꓲ ꓛꓲ ꓮ ꓕ ꓒ ꓕꓲ ꓬꓰ ꓟ ꓐꓯꓳ ꓐꓯ ꓡ ꓥꓳ꓿ ꓖ ꓬꓰ-ꓢ ꓕꓲ ꓪꓽ ꓟ ꓥꓪ ꓡꓯꓸ ꓖꓶ ꓡ ꓟ ꓮꓸ ꓛꓵ ꓮ ꓣꓳ ꓛꓴ ꓔꓲ ꓕ ꓛꓴ ꓔꓲ ꓓꓻ ꓥꓳ ꓡꓯ꓿ ꓮ-ꓐ-ꓡ-ꓦ ꓠꓬ ꓕꓲ ꓘꓶꓸˍ ꓟꓲ ꓟꓽ ꓕꓱ꓿ ꓪꓴ-ꓢ ꓡꓰ ꓠꓴ ꓕꓱ ꓡꓱ ꓬꓰ꓾ ꓠꓴ ꓠꓬ ꓠꓴ ꓤ ꓔꓯ ꓧꓳꓽ ꓔꓯ ꓡꓰ ꓖꓪ ꓥꓪ ꓔꓯ ꓛꓴ ꓔꓲ ꓖꓶ ꓡꓯ ꓐꓯ ꓔꓯ ꓬꓲ ꓠꓬ ꓮꓲ ꓐꓯ ꓟ ꓫꓱ ꓫꓱ ꓗꓹ꓿ ꓧꓪ ꓒꓴ ꓥꓳ ꓠꓬ ꓬꓰ-ꓢꓲ ꓐꓯ ꓕꓯ ꓠꓯ ꓠꓱꓸ ꓐꓯ ꓧꓳꓽ ꓚꓱꓹ ꓟ ꓒ ꓐꓲ ꓜꓳꓽ ꓫꓵꓽ ꓥꓳ꓿ ꓣꓳ ꓡꓲ ꓢꓴ ꓥꓳ ꓖꓶ ꓥꓳ ꓕꓱ ꓡꓱ ꓐꓯ ꓥꓳ ꓥ ꓥꓳ ꓥ ꓡꓯ ꓕꓱ ꓡꓱ ꓐꓯ ꓥꓳ꓿ ꓖꓳ ꓡꓱ ꓠꓬ ꓮ-ꓐ-ꓡ-ꓦ ꓠꓬ ꓬꓲ ꓠꓲꓹ ꓟ ꓠꓯꓸꓼ ꓗꓪ ꓪꓴ-ꓢ ꓔꓯ ꓟꓳꓸ ꓠꓲꓹ ꓟ ꓥꓳ ꓔꓬ ꓐꓷ꓿ ꓖꓳ ꓟ ꓐꓴ ꓠꓴ ꓠꓯ ꓠꓯ ꓒ ꓔꓳ ꓡꓯ ꓢꓲ ꓘꓶꓽ ꓟ ꓑꓳꓽ ꓤ ꓑꓳ ꓘꓶꓽ ꓗꓹ ꓠꓬ ꓘꓶꓽ ꓓꓳ ꓗꓸ ꓠꓯꓸ ꓟꓬ ꓡꓰ ꓬꓰ ꓮ ꓟꓳꓽ ꓡꓳꓽ ꓕꓳ ꓪ ꓚꓰꓹ ꓢꓲ ꓠꓲ ꓕꓳ ꓡ ꓟꓴꓽ ꓗꓪ ꓚꓰꓹ ꓢꓲ ꓠꓲ ꓖꓪ ꓶꓼ ꓤ ꓟꓵꓽ ꓗꓪ ꓖꓳ ꓡꓯ ꓖꓳ ꓡꓱ ꓢ ꓠꓬꓲ ꓗꓪ ꓛꓲ ꓕꓯ ꓬꓲ ꓡ ꓞꓳ ꓐꓰ ꓖꓳ ꓗꓪ ꓢ ꓣꓳ ꓐ ꓥ꓿ ꓬꓲ ꓡ ꓞꓳ ꓐꓰ ꓕꓳ ꓡ ꓟꓴꓽ ꓪ ꓖꓶ ꓔꓲ ꓢꓲ ꓠꓬꓲ ꓬꓲ ꓠꓬꓲ ꓑꓸ ꓡ ꓠꓬ ꓮꓽ ꓤ ꓐꓰ ꓪꓽ ꓚꓲ ꓗꓪ ꓓꓯ ꓙꓰ ꓔꓬ꓿ ꓮꓸ ꓫꓵ ꓪꓽ ꓚꓲ ꓐꓯ ꓮ ꓠꓯ ꓟꓳ-ꓡꓲ-ꓬ ꓪꓽ ꓚꓲ ꓕꓲ ꓟ ꓠꓽ ꓗꓷ ꓠꓯꓸ ꓓ-ꓪꓵ ꓦꓬꓼ ꓠꓬꓲ ꓢꓳ-ꓡꓳ-ꓟꓴ ꓦꓬꓼ ꓠꓬꓲ ꓗꓪ ꓠꓽ ꓢꓲꓽ ꓫꓬ ꓦꓲ ꓫꓬꓹ ꓔꓶꓸ ꓕꓲ ꓟ ꓥ ꓐꓷ꓿ ꓖꓳ ꓡꓱ ꓠꓬꓲ ꓓꓵꓽ ꓙꓽ ꓟꓶ ꓥ꓿ ꓪꓴ-ꓢ ꓡꓰ ꓬꓲ ꓤ ꓔꓯ ꓛꓳ ꓔꓲ ꓠꓹ ꓟ ꓧꓳꓽ ꓙꓰ ꓪꓽ ꓚꓲ ꓖꓳ ꓟ ꓗꓪ ꓠꓬ ꓗꓸ ꓠꓯꓸ ꓮꓽ ꓟꓬꓹ ꓜꓲ ꓗꓪ ꓠꓽ ꓢꓲꓽ ꓫꓬ ꓦꓲ ꓫꓬꓹ ꓔꓶꓸ ꓒꓬꓱꓼ ꓡ ꓐꓷ꓿ ꓕꓱ ꓟ ꓥ ꓟꓲ ꓪꓴ-ꓢ ꓡꓰ ꓢꓽ ꓔ ꓟ ꓡꓰ ꓐꓰ ꓗꓹ ꓟ ꓡꓰ ꓐꓰ ꓕꓲ ꓡꓳꓸ ꓟ ꓥ꓿ ꓖꓳ ꓕꓯ ꓠꓬ ꓡꓯꓼ ꓫꓵ ꓕꓱ ꓡꓱ ꓬꓰ ꓠꓬꓲ ꓑꓸ ꓡ ꓡꓯꓼ ꓫꓵ ꓙꓰ ꓔꓬ ꓡꓯꓼ ꓫꓵ ꓙꓰ ꓔꓬ ꓠꓯ ꓠꓬ ꓮ ꓐꓽꓳ ꓐꓯ ꓕꓲ ꓟꓵꓽ ꓥꓳ ꓐꓯ ꓠꓬ ꓮ ꓫꓵ ꓬꓰ ꓖ ꓣꓳ ꓠꓬꓲ ꓑꓸ ꓡ ꓠꓬ ꓮꓸ ꓔꓳꓸ ꓖꓶ ꓙꓳˍ ꓥꓳ ꓢꓲꓽ ꓖꓶ ꓙꓳˍ ꓮꓸ ꓫꓵ ꓟꓽ ꓙꓳˍ꓿ ꓛꓴ ꓔꓲ ꓓꓴ ꓟꓽ ꓙꓳˍ ꓐꓯꓳ꓿ ꓖꓳ ꓡꓱ ꓟꓲ ꓕꓲ ꓗꓪ ꓮꓽ ꓘꓶꓸ ꓓꓵꓽ ꓙꓽ ꓟꓶ꓿ ꓕꓲ ꓗꓪ ꓐꓯ ꓕꓯ ꓠꓬ ꓬꓲ ꓚꓰ ꓪꓴꓸ ꓕꓳ 22 ꓕꓱ 8 ꓝꓲꓸ ꓗꓪ ꓕꓱ ꓡꓱ ꓐꓯˍ꓾ 8 ꓝꓲꓸ ꓗꓪ ꓕꓱ ꓡꓱ ꓐꓯˍ꓿ ꓗꓸ ꓠꓯꓸ ꓢꓲ ꓗꓪ ꓮ-ꓐ-ꓡ-ꓦ ꓡꓰ ꓥꓪ ꓤꓽꓳ꓾ ꓛꓴ ꓔꓲ ꓓꓴ ꓮꓸ ꓣꓳ ꓤ ꓠꓬ ꓪꓴ-ꓢ ꓡꓰ ꓙꓽ ꓖꓶˍ ꓥꓳ ꓐꓯ ꓢꓲ ꓬꓲ ꓪꓽ ꓠꓬꓲꓽ ꓑꓸ ꓡ ꓕꓲ ꓛꓳꓺꓼ ꓙꓰˍ ꓢꓰꓽ ꓡꓳ꓿ ꓮ-ꓐ-ꓡ-ꓦ ꓠꓯꓸꓼ ꓗꓪ ꓠꓬ ꓙꓵꓻ ꓠꓲꓹ ꓙꓳˍ ꓐꓯˍ ꓥ꓾ ꓙꓵꓻ ꓠꓲꓹ ꓙꓳˍ꓿ ꓔꓱ ꓗꓪ ꓦꓲ-ꓐꓬꓱ ꓕꓳ 11 ꓕꓱ 17 ꓐꓰ 19 ꓝꓲꓸ ꓗꓪ ꓡꓳꓸ ꓠꓬꓲ ꓕꓯ ꓠꓬꓲ ꓮ-ꓐ-ꓡ-ꓦ ꓠꓬ ꓬꓲ ꓙꓵꓻ ꓠꓲꓹ ꓕꓱ ꓟ ꓡꓰ ꓗꓹ ꓐꓯ ꓕꓯ ꓠꓬꓲ ꓥꓪ ꓤ ꓕꓱ ꓟ ꓔꓯ ꓑꓱꓼ ꓑꓱꓼ ꓢꓰꓼ ꓘꓶꓻ ꓘꓶꓻ ꓛꓴꓻ ꓘꓶꓻ ꓘꓶꓻ ꓪꓴ-ꓢ ꓡꓰ ꓬꓲ ꓔꓯ ꓫꓵꓻ ꓗꓪ ꓐꓰ ꓢꓯꓸ ꓡ ꓝꓲ ꓡ ꓥꓳ ꓐꓰ ꓬꓲ ꓕꓱ ꓡꓱ ꓙꓲˍ ꓥ ꓕꓱ ꓡꓱ ꓐꓯˍ꓿ ꓖꓳ ꓡꓱ ꓠꓬꓲ ꓮ-ꓐ-ꓡ-ꓦ ꓠꓬ ꓪꓴ-ꓢ ꓔꓯ ꓕꓲ ꓙꓽ ꓟ ꓠꓯꓸꓼ ꓗꓪ ꓪꓴ-ꓢ ꓐꓰ ꓙꓻ ꓡꓯꓽ ꓘꓳ ꓟ ꓠꓯꓸꓼ ꓗꓪ ꓙꓵꓻ ꓠꓲꓹ ꓕꓲ ꓟ ꓘꓪ ꓛꓶꓸ ꓕꓲ ꓟ ꓥ꓾ ꓙꓵꓻ ꓠꓲꓹ ꓕꓲ ꓟ ꓮꓽ ꓘꓶꓸ ꓐꓰ ꓮꓽ ꓘꓶꓸ ꓬꓲ ꓠꓯꓸꓼ ꓗꓪ ꓙꓳˍ ꓐꓷ ꓐꓯˍ ꓟ ꓔꓯ ꓕꓱ ꓡꓳ ꓡꓳꓸ ꓟꓳ ꓓ ꓥ꓿ ꓖꓳ ꓟ ꓑꓶꓸ ꓓꓴ ꓮ-ꓐ-ꓡ-ꓦ ꓠꓬ ꓪꓴ-ꓢ ꓔꓯ ꓕꓲ ꓙꓬ ꓕꓯ ꓙꓵꓻ ꓠꓲꓹ ꓗꓪ ꓐꓰ ꓕꓲ ꓙꓬ ꓟ ꓥ ꓐꓷ꓿ ꓣꓳ ꓥ ꓟꓲ ꓮ-ꓐ-ꓡ-ꓦ ꓦꓬꓼ ꓠꓬꓲ ꓗꓪ ꓟꓽ ꓔꓬ ꓟꓲ ꓙꓵꓻ ꓠꓲꓹ ꓗꓪ ꓐꓰ ꓪꓴ-ꓢ ꓔꓯ ꓕꓲ ꓙꓬ ꓠꓬ ꓣꓳ ꓥ ꓟꓲ ꓙꓵꓻ ꓠꓲꓹ ꓙꓳ ꓢꓴ ꓒꓬꓱꓼ ꓡ ꓐꓷ ꓐꓯˍ ꓟ ꓔꓯ ꓥ꓿ ꓝꓮꓲ ꓠꓬ ꓙꓵꓻ ꓠꓲꓹ ꓗꓪ ꓕꓲ ꓙꓬ ꓢꓴ ꓝꓮꓲ ꓕꓲ ꓣꓳ ꓙꓳˍ ꓢꓰꓽ ꓜꓽ ꓟꓶ ꓤ ꓕꓲ ꓣꓳ ꓥ ꓐꓷ ꓥ꓿ ꓕꓱ ꓗꓪ ꓡꓳꓸ ꓠꓬꓲ ꓡꓯ꓿ ꓟ-ꓘꓳ ꓕꓳ ꓶ 5 ꓕꓱ ꓗꓪ ꓡꓳꓸ ꓠꓬꓲ ꓡꓯ꓿ ꓟ-ꓘꓳ ꓕꓳ ꓶ 5 ꓕꓱ 25 ꓝꓲꓸ ꓗꓪ ꓐꓰ ꓠꓬꓲ ꓥ꓿ ꓟ-ꓘꓳ ꓕꓳ ꓶ 5 ꓕꓱ 25 ꓝꓲꓸ ꓗꓪ ꓕꓱ ꓡꓱ ꓐꓯˍ꓿ ꓫꓵꓽ ꓜꓲꓼ ꓓꓳ ꓠꓬꓲ 12 ꓘꓳꓼ ꓠꓻ ꓔꓬ ꓟ ꓜꓽ ꓟꓶ ꓤ ꓕꓲ ꓣꓳ ꓙꓳˍ ꓡꓳ꓿ ꓠꓻ ꓫꓬꓹ ꓢꓴ ꓮꓽ ꓟꓬꓹ ꓣꓳ ꓡꓯꓼ ꓒꓯꓹ ꓗꓪ ꓫꓸ ꓙꓵˍ ꓟ ꓮꓽ ꓟꓬꓹ ꓜꓲꓽ ꓢꓲ ꓬꓲ ꓙꓳˍ ꓟ ꓮꓽ ꓙꓵ ꓣꓱꓽ ꓖꓳ ꓡꓱ ꓗꓪ ꓛꓲ ꓠꓻ ꓫꓬꓹ ꓗꓷˍ ꓟꓲ ꓟꓽ ꓓ ꓡꓰ ꓟꓬꓽ ꓠꓬꓲ ꓠꓻ ꓡ ꓡꓳ ꓥ꓿ ꓝꓮꓲ ꓠꓬ 29 ꓝꓲꓸ ꓗꓪ ꓛꓲ ꓬꓰ-ꓢꓴ ꓓꓳꓽ ꓬꓲ ꓑ ꓙꓽ ꓗꓷˍ ꓠꓬ ꓡ ꓞꓳ ꓬꓲ ꓜꓴꓻ ꓗꓳ ꓡꓳ ꓗꓪ ꓬꓰ-ꓢꓴ ꓗꓸ ꓠꓯꓸ ꓢꓲ ꓡꓽ ꓢꓲ ꓬꓲ ꓐꓴ ꓞꓶꓽ ꓔꓯ ꓫꓱꓹ ꓡ ꓡꓳ꓿ ꓮ ꓡꓲꓳ ꓐꓯ ꓠꓬ ꓬꓲ ꓠꓽ ꓬꓰ-ꓢꓴ ꓐꓴ ꓞꓶꓽ ꓟꓶꓽ ꓗꓪ ꓡꓰ ꓫꓱꓹ ꓟꓶˍ ꓟꓲ ꓥꓪ ꓓꓻ ꓡꓰˍ ꓥꓳ ꓐꓰ ꓓꓵꓽ ꓙꓽˍ ꓡꓳ꓿ ꓖꓳ ꓕꓯ ꓬꓲ ꓫꓵꓽ ꓓꓳˍ ꓟ ꓞꓼ ꓐꓰ ꓠꓽ ꓡꓰ ꓢꓲ ꓬꓲ ꓗꓳ ꓓꓱꓽ ꓗꓪ ꓬꓲ ꓠꓻ ꓓꓻ ꓡꓰˍ ꓟ ꓔꓯ ꓚꓰꓼ ꓪ ꓡꓰꓳ꓿ ꓔꓱ ꓗꓪ ꓙꓵꓻ ꓠꓲꓹ ꓗꓪ ꓐꓰ ꓫꓱꓽ ꓢꓴ ꓝꓮꓲ ꓕꓲ ꓣꓳ ꓟ ꓠꓬ ꓜꓽ ꓟꓶ ꓜꓽ ꓐꓯˍ ꓥ꓿ ꓜꓽ ꓟꓶ ꓜꓽ ꓕꓲ ꓣꓳ ꓬꓲ ꓚ ꓟꓲꓽ ꓟ ꓔꓯ ꓚꓵ ꓚ ꓠꓬ ꓣꓳ ꓞꓲ ꓫꓬꓹ ꓕꓳ ꓗꓪ ꓟꓽ ꓐꓳ ꓓ ꓟꓲ ꓬꓲ ꓚ ꓟꓲꓽ ꓔꓯ ꓚꓵ ꓚ ꓠꓯ ꓕꓱ ꓕꓲ ꓣꓳ ꓟ ꓠꓬ ꓢꓳ ꓢ ꓠ ꓥ ꓐꓯˍ꓿ ꓚ ꓟꓲꓽ ꓗꓪ ꓕꓱ ꓡꓱ ꓐꓳ ꓔ ꓐꓷ꓿ ꓡꓴꓽ ꓘꓹ ꓕꓳ 8 ꓕꓱ 1 ꓝꓲꓸ ꓐꓰ 3 ꓝꓲꓸ ꓠꓯꓸꓼ ꓗꓪ ꓢꓳ ꓢ ꓠ ꓐꓯˍ ꓕꓲ ꓪꓽ ꓙꓳˍ꓿ ꓮ ꓡꓲ ꓠꓬ ꓬꓲ ꓟꓬꓱ ꓠꓬ ꓢꓴ-ꓢ-ꓠ ꓥ ꓙꓳ꓿ ꓢꓴ-ꓢ-ꓠ ꓕꓲ ꓣꓳ ꓟ ꓠꓬ ꓐꓲ ꓖꓶ ꓐꓲ ꓡ ꓖꓶ ꓡ ꓔꓬ ꓙꓳ꓿ ꓮ ꓡꓲ ꓠꓬ ꓕꓲ ꓠꓬꓲ ꓙꓳˍ ꓠꓬ ꓦꓲ ꓧꓪ ꓗꓷꓳ ꓐꓯˍ꓿ ꓦꓲ ꓧꓪ ꓗꓷ ꓕꓽ ꓥꓳ ꓐꓯ ꓠꓬ ꓮ ꓡꓲ ꓗꓷ ꓡꓰꓳ ꓐꓯ ꓕꓯ ꓠꓬ ꓬꓲ ꓠꓻ ꓓꓴ ꓕꓲ ꓕꓲ ꓝꓲꓸ ꓔꓬ ꓕꓯ ꓠꓬ ꓮꓽ ꓢꓳꓸ ꓐꓯˍ ꓟ ꓥ ꓫꓵꓽ ꓧꓪ ꓟ ꓜꓽ ꓟ ꓜꓽ ꓠꓻ ꓫꓵꓽ ꓬꓲ ꓔꓯ ꓥꓪ ꓠꓻ ꓡꓳ ꓙꓳ꓿ ꓬꓲ ꓠꓻ ꓕꓯ ꓠꓬ ꓮ ꓡꓲ ꓠꓻ ꓫꓵꓽ ꓡꓰ ꓟꓽ ꓓ ꓕꓯ ꓬꓲ ꓦꓲ ꓢꓲ ꓒꓽ ꓠꓬ ꓬꓲ ꓔꓯ ꓒꓲ ꓖꓶ ꓔꓲꓳ ꓕꓲ ꓕꓲ ꓠꓬ ꓬꓲ-ꓢꓷ-ꓡꓰ ꓗꓳ ꓡꓳ ꓗꓪ ꓠꓬ ꓤ ꓠꓱ ꓟꓽ ꓦꓵ ꓠꓬ ꓒꓲꓸ ꓫꓵꓽ ꓥ ꓐꓷ ꓕꓲ ꓠꓬꓲ ꓫꓵꓽ ꓕꓲ ꓠꓬ ꓮ ꓡꓲ ꓖꓶ ꓠꓻ ꓫꓵꓽ ꓗꓳꓸ ꓟꓽ ꓓꓻ ꓕꓲ ꓫꓵꓽ ꓙꓳˍ ꓠꓬ ꓒꓲ ꓖꓶ ꓒꓲ ꓕꓯꓽ ꓢꓴ ꓕꓱ ꓡꓱ ꓙꓳ ꓕꓱ ꓡꓱ ꓪ ꓟꓲ ꓒꓲ ꓖꓶ ꓐꓯˍ ꓥ꓿ ꓪꓴꓸ ꓡꓯ ꓒꓴ ꓟꓬꓹ ꓙꓳ꓿ ꓪꓴꓸ ꓡꓯ ꓒꓲ ꓖꓶ ꓔꓲ ꓔꓯ ꓠꓬ ꓤ ꓟꓶ ꓮ ꓕꓱ ꓟ ꓠꓬ ꓠꓻ ꓫꓬꓹ ꓥꓳ ꓡꓯ꓿ ꓠꓻ ꓫꓬꓹ ꓠꓻ ꓫꓬꓹ ꓮ ꓟꓬ ꓠꓻ ꓫꓬꓹ ꓖꓶ ꓟꓽ ꓓ ꓡꓰ꓾ ꓮ ꓠꓬ ꓠꓻ ꓫꓬꓹ ꓖꓶ ꓟꓽ ꓓ ꓡꓰ꓿ ꓪꓽ ꓬꓲ ꓪꓽ ꓠꓬ ꓮ ꓡꓲ ꓐꓯ ꓮꓽ ꓘꓶꓸ ꓫꓸ ꓙꓵ ꓢꓲ ꓠꓻ ꓫꓬꓹ ꓗꓷꓳ꓿ ꓬꓲ ꓟꓶꓽ ꓗꓪ ꓠꓬ ꓮ ꓡꓲ ꓐꓯ ꓬꓲ ꓒꓴ ꓐꓽ ꓖꓶ ꓟꓽ ꓙꓳ ꓡꓰꓳ꓿ ꓙꓳ ꓒꓴ ꓐꓽ ꓟꓽ ꓙꓳ ꓗꓷ ꓡꓰꓳ ꓐꓯ꓿ ꓖꓳ ꓡꓱ ꓠꓬ ꓒꓴ ꓐꓽ ꓟꓽ ꓙꓳ ꓡꓰ ꓕꓯ ꓥꓳ ꓐꓯ ꓠꓬ ꓮ ꓡꓲ ꓗꓷ ꓡꓰꓳ꓿ ꓢꓲ ꓒꓽ ꓬꓰ-ꓢꓴ ꓓꓳꓽ ꓑ ꓙꓽ ꓥ꓿ ꓕꓱ ꓟ ꓥꓳ ꓡꓳꓸ ꓓꓴ ꓟꓽ ꓥ꓿ ꓢꓲ ꓒꓽ ꓬꓰ-ꓢꓴ ꓓꓳꓽ ꓕꓱ ꓟ ꓠꓽ ꓥꓳ ꓡꓳꓸ ꓓꓴ ꓓꓳꓽ ꓥꓳ ꓡꓯ ꓕꓲ꓿ ꓢꓲ ꓒꓽ ꓬꓰ-ꓢꓴ ꓡꓻ ꓟ ꓔꓯ ꓓꓳꓽ ꓑ ꓙꓽ ꓥ ꓐꓯ꓿ ꓮ ꓡꓯ ꓬꓲ ꓐꓱ ꓶ ꓠꓬ ꓥꓳ ꓡꓳꓸ ꓓꓴ ꓛꓲ ꓡꓯꓼ ꓕꓲ ꓟ ꓡꓰ ꓐꓰ ꓗꓹꓳ꓿ ꓖꓳ ꓕꓯ ꓠꓬ ꓬꓲ ꓠꓬ ꓮ ꓟꓬ ꓫꓸ ꓔꓳ ꓡꓰ ꓫꓸ ꓔꓳ ꓟꓽ ꓘꓪ ꓢꓲ ꓒꓽ ꓬꓰ-ꓢꓴ ꓗꓸ ꓠꓯꓸ ꓢꓲ ꓗꓪ ꓮꓸ ꓫꓵ ꓮ ꓗꓪ ꓫꓱꓽ ꓐꓯ꓿ ꓢꓲ ꓒꓽ ꓬꓰ-ꓢꓴ ꓐꓴ ꓞꓶꓽ ꓗꓪ ꓫꓱꓹ ꓓꓻ ꓡꓰ ꓗꓷ ꓡꓰ ꓐꓯ꓿ ꓞꓹ ꓐꓲ ꓓꓻ ꓡꓰ ꓐꓯ ꓟꓽ ꓕꓲ ꓞꓹ ꓐꓲ ꓓꓻ ꓡꓰꓳ ꓙꓳ꓿ ꓮ ꓡꓯ ꓓꓻ ꓡꓰ ꓕꓯ ꓠꓬ ꓬꓲ ꓥ ꓟꓲ ꓚ ꓟꓶ ꓡꓰ ꓐꓷ ꓕꓯ ꓤ ꓟꓶ ꓤ ꓕꓱ ꓕꓲ ꓣꓳ ꓟꓲ ꓚ ꓟꓶ ꓡꓰ ꓕꓯ ꓢꓲ ꓒꓽ ꓬꓰ-ꓢꓴ ꓬꓲ ꓪꓽ ꓠꓬꓲ ꓟ ꓢꓰ ꓥ ꓟꓲ ꓝꓲ ꓐꓰ ꓪꓽ ꓠꓬꓲ ꓢꓲ ꓕꓲ ꓟ ꓓꓳ ꓖꓰ ꓐꓷ ꓕꓲ ꓮ ꓠꓯ ꓓꓵꓽ ꓙ ꓟꓶ ꓟ ꓤ ꓟꓶ ꓤ ꓠꓬ ꓙꓵꓻ ꓠꓲꓹ ꓗꓪ ꓐꓰ ꓫꓱꓹ ꓢꓲ ꓒꓽ ꓬꓰ-ꓢꓴ ꓬꓲ ꓪꓽ ꓠꓬꓲ ꓟ ꓠꓬ ꓕꓳ ꓬꓲ ꓔꓶꓸ ꓩꓴ ꓡ ꓮ ꓔꓳ ꓔꓶꓸ ꓡꓰ ꓧꓪ ꓟ ꓡꓰ ꓐꓰ ꓕꓳ ꓙꓵꓻ ꓠꓲꓹ ꓐꓰ ꓢꓲ ꓒꓽ ꓬꓰ-ꓢꓴ ꓪꓽ ꓠꓬꓲ ꓟ ꓔ ꓡ ꓤ ꓟꓶ ꓤ ꓕꓲ ꓟ ꓠꓬ ꓠꓻ ꓓꓴ ꓕꓲ ꓟ ꓓꓻ ꓡꓰ ꓙꓰ ꓕꓲ ꓮ ꓟꓲ ꓫꓵꓻ ꓟꓲ ꓟꓲꓽ ꓙ ꓒ ꓟ ꓮ ꓔꓳ ꓔꓶꓸ ꓪ ꓡꓰꓳ꓿ ꓮ ꓔꓳ ꓒꓱ ꓪ ꓐꓰ ꓖꓳ ꓡꓱ ꓟꓲ ꓪꓴ-ꓢ ꓡꓰ ꓫꓱꓸ ꓤ ꓢꓲ ꓓꓻ ꓡꓰ ꓝꓲ ꓥ ꓬꓲꓻ ꓙ ꓢꓲ ꓠꓴ ꓪꓽ ꓑ ꓮ ꓡꓲ ꓐꓯ ꓩꓮꓲ ꓑ ꓡꓯꓹ ꓩꓮꓲ ꓩ ꓐꓯ ꓣꓱꓽ ꓑ ꓙꓽ ꓠꓬ ꓥꓪ ꓥꓪ ꓪꓰꓼ ꓡꓱ ꓫꓱ ꓕꓲ ꓫꓵꓻ ꓓꓳ ꓕꓲ ꓙꓳ ꓧꓪ ꓒꓴ ꓥꓳ ꓠꓬ ꓮ ꓡꓯ ꓕꓵꓼ ꓮ ꓐꓯ ꓐꓯ Electric eel, EEL, eel. ꓮ ꓗꓷ ꓫꓸ ꓟꓳ꓿ ꓕꓲ ꓟꓽ ꓟ ꓠꓬ ꓬꓲ ꓔꓯ ꓟꓬꓲ ꓜꓽ ꓟꓽ ꓑꓶꓸ꓿ ꓮꓽ ꓟ ꓬꓲ ꓔꓯ ꓘꓳꓼ ꓠꓬ ꓬꓲ ꓠꓯꓸꓼ ꓗꓪ ꓕꓲ ꓗꓳꓹ ꓓꓵ ꓠꓯꓸꓼ ꓗꓪ ꓐꓯ-ꓔꓲ-ꓣꓲ ꓟ ꓒ ꓐꓲ ꓙꓳˍ ꓟ ꓡꓰ ꓐꓰ ꓬꓲ ꓔꓯ ꓪꓽ ꓠꓬꓲ ꓢꓲꓽ ꓟ ꓮꓸ ꓔꓳꓸ ꓢꓯꓼ ꓟ ꓙꓳˍ ꓟ ꓑꓶꓸ ꓓꓴ ꓮ ꓡꓲ ꓟ ꓡꓰ ꓜꓽ ꓟꓽ ꓑꓶꓸ꓾ ꓮ ꓡꓲ ꓟ ꓡꓰ ꓜꓽ ꓟꓽ ꓑꓶꓸ꓿ ꓒ ꓜꓽ ꓡꓰ ꓠꓬ ꓕꓼ ꓬꓲ ꓮꓸ ꓔꓳꓸ ꓙꓳˍ ꓟ ꓬꓲ ꓪꓽ ꓠꓬꓲˍ ꓟ ꓬꓲ ꓩꓯꓼ ꓩ ꓢꓯꓼ ꓟ ꓠꓲ ꓔꓶꓸ ꓫꓵꓽ ꓖꓶ ꓢꓲ ꓠꓲ ꓮꓽ ꓟ ꓡꓰ ꓔꓯ ꓜꓽ ꓟꓽ ꓑꓶꓸ꓿ ꓑ ꓡꓯꓹ ꓩꓯꓼ ꓩ ꓕꓱ ꓡꓱ ꓐꓯˍ꓿ ꓖꓳ ꓟ ꓡꓰ ꓐꓰ ꓢꓲ ꓒꓽ ꓬꓰ-ꓢꓴ ꓠꓯꓸꓼ ꓗꓪ ꓙꓳˍ ꓟ ꓪꓽ ꓠꓬꓲˍ ꓟ ꓢꓯꓼ ꓕꓲ ꓟ ꓠꓬ ꓮꓽ ꓟ ꓮꓽ ꓟ ꓘꓴ ꓣꓴ ꓟꓶ ꓡꓰ ꓪ꓿ ꓤ ꓟꓶ ꓤ ꓕꓱ ꓕꓲ ꓣꓳ ꓢꓴ-ꓢ-ꓠ ꓕꓱ ꓕꓲ ꓣꓳ ꓘꓴ ꓣꓴ ꓟ ꓑꓶꓸ ꓓꓴ ꓬꓲ ꓠꓯꓸꓼ ꓗꓪ ꓙꓳˍ ꓟ ꓢꓯꓼ ꓪꓽ ꓗꓪ ꓐꓰ ꓤ ꓟꓶ ꓤ ꓕꓱ ꓟ ꓔꓯ ꓙꓵꓻ ꓠꓲꓹ ꓗꓪ ꓐꓰ ꓓꓻ ꓡꓰ ꓝꓲˍ꓿ ꓗꓪ ꓕꓯ ꓠꓬ ꓢꓲ ꓒꓽ ꓬꓰ-ꓢꓴ ꓠꓬ ꓜꓰꓽ ꓐꓰ ꓪꓴꓸ ꓔꓯ ꓪꓽ ꓠꓬꓲˍ ꓟ ꓓꓳ ꓕꓯ ꓠꓬ ꓮ ꓐꓯ ꓥꓪ ꓐꓯ-ꓔꓲ-ꓣꓲ ꓟ ꓡꓰ ꓥꓪ ꓔꓯ ꓐꓯ ꓟ ꓫꓱ ꓫꓱ ꓢꓲ ꓒꓽ ꓬꓰ-ꓢꓴ ꓙꓳ ꓪꓽ ꓠꓬꓲˍ ꓟ ꓝꓲ ꓮ ꓟ ꓥ ꓥꓪ ꓔꓯ ꓜꓲꓽ ꓢꓴ ꓟ ꓥꓪ ꓔꓯ ꓫꓱꓽ ꓢꓴ ꓟ ꓮꓽ ꓟ ꓥ ꓦ ꓬꓲ ꓗꓴˍ ꓟ ꓥ꓿ ꓢꓲ ꓒꓽ ꓬꓰ-ꓢꓴ ꓬꓲ ꓚꓱꓹ ꓒꓯꓹ ꓡꓰ ꓐꓯˍ꓿ ꓕꓱ ꓟꓬ ꓕꓲ ꓜꓴꓻ ꓟ ꓠꓴ ꓮꓽ ꓟ ꓢꓷꓸ ꓮꓽ ꓟ ꓔꓯ ꓮꓽ ꓟ ꓫꓱꓹ ꓢꓴ ꓮꓽ ꓟ ꓢꓷꓸ ꓕꓱ ꓡꓱ ꓐꓯˍ꓿ ꓖꓳ ꓡꓱ ꓥ ꓟꓲ ꓤ ꓟꓶ ꓤ ꓕꓱ ꓕꓱ ꓠꓬ ꓙꓵꓻ ꓠꓲꓹ ꓗꓪ ꓐꓰ ꓢꓲ ꓒꓽ ꓬꓰ-ꓢꓴ ꓙꓲ-ꓢꓴ ꓔꓯ ꓫꓱꓹ ꓗꓷ ꓟ ꓑꓶꓸ ꓓꓴ ꓬꓲ ꓠꓹ ꓓꓴ ꓮ ꓡꓲ ꓗꓷ ꓡꓰ ꓪ ꓓꓻ ꓡꓰꓳ꓿ ꓢꓲ ꓒꓽ ꓬꓰ-ꓢꓴ ꓔꓯ ꓕꓲ ꓡꓰ ꓢꓴ ꓐꓱ ꓠꓽ ꓮꓸ ꓟꓬꓸ ꓟꓽ ꓞꓲ ꓶꓼ ꓛꓳˍ ꓟ ꓥꓳ꓿ ꓖꓳ ꓡꓱ ꓕꓱ ꓑ ꓥꓪ ꓠꓲ ꓕꓲ ꓘꓶꓽ ꓐꓯ ꓡꓯ ꓠꓴ ꓪꓽ ꓖꓶ ꓐꓯ ꓡꓯ꓿ ꓢꓲ ꓒꓽ ꓬꓰ-ꓢꓴ ꓙꓲ-ꓢꓴ ꓦꓬꓼ ꓠꓬꓲ ꓗꓪ ꓢꓲ ꓒꓽ ꓬꓰ-ꓢꓴ ꓔꓯ ꓫꓱꓹ ꓪ ꓡꓰ ꓢꓴ ꓛꓲ ꓛꓳ ꓠꓬ ꓡꓰ ꓗꓷ ꓡꓰ ꓙ ꓖꓴ ꓟꓽ ꓫꓱ꓿ ꓛꓲ ꓫꓳ ꓠꓬ ꓟꓬ ꓔꓶ ꓠꓬ ꓛꓲ ꓖꓳ ꓠꓬ ꓓꓻ ꓡꓰꓳ꓿ ꓝꓲ ꓠꓬ ꓠꓲꓽ ꓓꓵꓽ ꓞꓹ ꓢꓴ ꓡꓰ ꓠꓲꓹ ꓐꓲ ꓡ ꓫꓵꓽ ꓥ꓿ ꓫꓵꓻ ꓢꓴ ꓡꓰ ꓔ ꓟ ꓩꓴ ꓓꓲ ꓢꓴ ꓡꓰ ꓙꓳ ꓬꓲꓻ ꓡꓴꓽ ꓐꓱ ꓗꓪ ꓮ ꓡꓲ ꓬꓲꓻ ꓡꓴꓽ ꓐꓱ ꓟꓽ ꓥ꓾ ꓬꓲꓻ ꓐꓱ ꓗꓪ ꓡꓳꓸ ꓠꓬꓹ ꓢꓴ ꓖꓳ ꓕꓲ ꓣꓳ ꓡꓰ ꓢꓲ ꓒꓽ ꓬꓰ-ꓢꓴ ꓔꓯ ꓕꓲ ꓪꓺꓼ ꓡꓰ ꓢꓴ ꓠꓬ ꓮ ꓡꓲ ꓕꓲ ꓣꓳ ꓐꓱ ꓥ ꓟꓲ ꓬꓲ ꓪꓽ ꓐꓱ ꓖꓶ ꓚꓲ ꓖꓴ ꓙꓳ꓿ ꓖꓳ ꓡꓱ ꓠꓬꓲ ꓛꓳꓽ ꓒꓯꓹ ꓐꓴ ꓠꓬꓲꓸ ꓟꓲ ꓣꓳ ꓡꓰ ꓢꓲ ꓒꓽ ꓬꓰ-ꓢꓴ ꓔꓯ ꓣꓳ ꓕꓲ ꓡꓰ ꓔꓬ꓿ ꓢꓲ ꓒꓽ ꓬꓰ-ꓢꓴ ꓔꓯ ꓣꓳ ꓕꓲ ꓡꓰ ꓔꓬ꓿ ꓬꓳ-ꓦ ꓕꓳ ꓶ 15 ꓕꓱ ꓗꓪ ꓐꓯ ꓕꓯ ꓠꓬ ꓢꓲ ꓒꓽ ꓔꓯ ꓝꓸ ꓞꓹ ꓢꓴ ꓠꓬ ꓮꓸ ꓫꓵ ꓓꓱꓼ ꓐꓯ꓾ ꓬꓲ ꓢꓲ ꓮꓽ ꓟꓬꓹ ꓓꓱꓼ ꓥꓳ ꓕꓱ ꓡꓱ ꓐꓯ꓿ ꓖꓳ ꓡꓱ ꓠꓬꓲ ꓢꓲ ꓒꓽ ꓬꓰ-ꓢꓴ ꓔꓯ ꓕꓲ ꓧꓪꓹ ꓧꓪ ꓣꓳ ꓕꓲ ꓑꓶꓸ ꓕꓲ ꓟꓽ ꓑꓶꓸ ꓕꓲ ꓪ ꓕꓲ ꓟꓽ ꓪ ꓣꓳ ꓠꓯꓸꓼ ꓗꓪ ꓖꓳ ꓡꓱ ꓗꓷ ꓡꓰ ꓔꓬ ꓥ ꓢꓷ꓿ ꓥꓪ ꓕꓱ ꓡꓱ ꓗꓹ ꓟ ꓑꓶꓸ ꓓꓴ꓾ ꓖꓳ ꓡꓱ ꓗꓹ ꓟ ꓑꓶꓸ ꓓꓴ꓾ ꓠꓴ ꓮꓸ ꓠꓹ ꓟ ꓔꓯ ꓠꓴ ꓙꓰ ꓟꓽ ꓛꓵ꓿ ꓢꓲ ꓒꓽ ꓬꓰ-ꓢꓴ ꓔꓯ ꓠꓴ ꓠꓲꓹ ꓪꓴꓽ ꓕꓲ ꓠꓬꓲ ꓢꓲ ꓒꓽ ꓬꓰ-ꓢꓴ ꓠꓴ ꓠꓯꓸꓼ ꓗꓪ ꓟꓲꓽ ꓡ ꓥꓳ꓿ ꓮ ꓟꓯ꓿ ꓖꓳ ꓡꓱ ꓠꓬꓲ ꓢꓲ ꓒꓽ ꓬꓰ-ꓢꓴ ꓔꓯ ꓕꓲ ꓡꓰ ꓟ ꓠꓽ ꓬꓲꓼ ꓤ ꓠꓬꓲ ꓤ ꓐꓴ ꓞꓳ ꓚꓱꓹ ꓟꓽ ꓙꓳˍ꓿ ꓖꓳ ꓡꓱ ꓠꓬꓲ ꓮ-ꓐ-ꓡ-ꓦ ꓥ ꓟꓲ ꓤ ꓟꓶ ꓤ ꓕꓱ ꓕꓲ ꓣꓳ ꓥ ꓟꓲ ꓢꓲ ꓒꓽ ꓬꓰ-ꓢꓴ ꓔꓯ ꓕꓲ ꓡꓰ ꓟ ꓑꓶꓸ ꓓꓴ ꓢꓲ ꓒꓽ ꓬꓰ-ꓢꓴ ꓗꓪ ꓐꓰ ꓕꓱ ꓡꓱ ꓓꓵꓽ ꓙ ꓟꓶˍ ꓟ ꓬꓰˍ ꓟ ꓔꓯ ꓕꓱ ꓡꓱ ꓡꓳꓸ ꓟꓳˍ꓿ ꓖꓳ ꓡꓱ ꓠꓬꓲ ꓤ ꓟꓶ ꓤ ꓕꓱ ꓕꓲ ꓣꓳ ꓠꓬ ꓢꓴ ꓐꓯˍ ꓟ ꓡꓰ ꓐꓰ ꓒꓴ ꓣꓱꓽ ꓖꓳ ꓡꓱ꓾ ꓫꓵꓻ ꓣꓱꓽ ꓖꓳ ꓡꓱ꓿ ꓖꓳ ꓡꓱˍ ꓟꓲ ꓢꓲ ꓒꓽ ꓬꓰ-ꓢꓴ ꓔꓯ ꓕꓲ ꓙꓰˍ ꓟ ꓑꓶꓸ ꓓꓴ ꓢꓲ ꓒꓽ ꓬꓰ-ꓢꓴ ꓗꓪ ꓐꓰ ꓬꓲ ꓔꓯ ꓠꓻ ꓫꓬꓹ ꓖꓶˍ ꓟ ꓥꓳ꓿ ꓖꓳ ꓠꓲꓹ ꓠꓵˍ ꓟ ꓬꓲꓼ ꓤ ꓠꓬꓲ ꓤ ꓐꓴ ꓠꓬꓲꓸ ꓟꓲ ꓣꓳ ꓡꓰ ꓢꓲ ꓒꓽ ꓬꓰ-ꓢꓴ ꓔꓯ ꓕꓲ ꓙꓰˍ ꓟ ꓮ ꓟꓬ ꓛꓲ ꓥꓪ ꓥ ꓠꓬ ꓕꓲ ꓠꓽ ꓕꓲ ꓧꓪꓹ ꓕꓲ ꓡ ꓥꓪ꓿ ꓥ ꓠꓬ ꓦ ꓐꓽ ꓕꓲ ꓟꓽ ꓕꓲ ꓧꓪꓹ ꓥꓪ꓿ ꓥ ꓠꓬ ꓕꓲ ꓠꓬ ꓡꓰ ꓢꓲ ꓒꓽ ꓬꓰ-ꓢꓴ ꓔꓯ ꓕꓲ ꓔꓬ ꓥ꓿ ꓢꓲ ꓒꓽ ꓬꓰ-ꓢꓴ ꓔꓯ ꓕꓲ ꓡ ꓟ ꓠꓬ ꓞꓳ ꓚꓱꓹ ꓟꓽ ꓙꓳ ꓐꓷ꓿ ꓖꓳ ꓡꓱ ꓠꓬꓲ ꓣꓳ ꓡꓰ ꓕꓱ ꓥ ꓟꓲ ꓢꓲ ꓒꓽ ꓬꓰ-ꓢꓴ ꓔꓯ ꓕꓲ ꓙꓰ ꓟ ꓗꓪ ꓠꓬ ꓙꓵꓻ ꓠꓲꓹ ꓗꓪ ꓐꓰ ꓕꓲ ꓙꓰ ꓡꓯ꓾ ꓙꓵꓻ ꓠꓲꓹ ꓗꓪ ꓐꓰ ꓫꓱꓽ ꓙꓰ ꓡꓯ꓾ ꓙꓵꓻ ꓠꓲꓹ ꓗꓪ ꓐꓰ ꓕꓳꓼ ꓙꓰ ꓡꓯ ꓐꓰ ꓕꓱ ꓡꓱ ꓐꓯ ꓠꓲꓹ ꓫꓵˍ ꓟ ꓥꓳ꓿ ꓥ ꓠꓬꓲ ꓘꓶꓻ ꓕꓲ ꓘꓶꓻ ꓗꓪ ꓠꓬ ꓔꓲ ꓖꓶˍ ꓟ ꓗꓪ ꓐꓰ ꓪꓴ-ꓢ ꓔꓯ ꓕꓲ ꓙꓰˍ ꓟ ꓐꓯ ꓠꓬ ꓬꓳ-ꓦ ꓡꓱ ꓢꓴ ꓕꓲ ꓣꓳ ꓐꓯ ꓕꓯ ꓔꓲ ꓖꓶˍ ꓟ ꓢꓷꓸ ꓟꓽ ꓢꓷꓸ꓿ ꓮꓽ ꓟ ꓡꓰ ꓢꓷꓸ ꓫꓬꓼ ꓡꓰ ꓥꓳ ꓟꓽ ꓢꓷꓸ ꓢꓴ ꓕꓲ ꓣꓳ ꓡꓰ ꓟꓽ ꓙꓳ꓿ ꓣꓳ ꓔꓲ ꓟꓽ ꓔꓲ ꓐꓯˍ ꓟ ꓠꓬ ꓣꓳ ꓔꓯ ꓓꓻ ꓫꓵꓽ ꓥꓳ꓿ ꓮꓽ ꓟ ꓡꓰ ꓔꓲ ꓠ ꓗꓹ ꓟ ꓠꓬ ꓮꓽ ꓟ ꓟꓲ ꓢꓷꓸ ꓫꓵꓽ ꓥꓳ꓿ ꓘꓴ ꓜꓲ ꓞꓳ ꓠꓯꓸꓼ ꓗꓪ ꓔꓲ ꓠ ꓗꓹ ꓟ ꓟꓲ ꓣꓳ ꓙꓲ-ꓢꓴ ꓢꓷꓸ ꓫꓵꓽ ꓥꓳ꓿ ꓖꓳ ꓠꓬꓲꓸ ꓟꓲ ꓣꓳ ꓘꓴ ꓜꓲ ꓞꓳ ꓠꓯꓸꓼ ꓗꓪˍ ꓟꓲ ꓕꓱ ꓡꓱ ꓥꓳ꓿ ꓮꓽ ꓟꓲ ꓟꓲꓽ ꓙ ꓟ ꓟ ꓔꓯ ꓬꓲ ꓡꓯ ꓘꓹ ꓟ ꓔꓯ ꓠꓻ ꓕꓯ ꓕꓲ ꓝꓲꓸ ꓟ ꓠꓲ ꓥꓳ ꓐꓳ ꓟ ꓟ ꓡꓯꓼ ꓫꓵ ꓚꓴꓸ ꓢꓷꓸ ꓬꓰˍ ꓥ ꓐꓯˍ꓿ ꓖꓳ ꓡꓱ ꓠꓬꓲ ꓮ ꓣꓳ ꓘꓴ ꓜꓲ ꓞꓳ ꓪ ꓡꓰ ꓥ ꓢꓷꓸ ꓐꓰ ꓕꓱ ꓡꓱ ꓓꓵꓽ ꓙꓽ ꓓꓳ ꓖꓶ ꓙꓳ ꓡ ꓪ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓘꓴ ꓜꓲ ꓞꓳ ꓗꓪ ꓔꓬ ꓢꓴ ꓠꓬꓲ ꓘꓴ ꓜꓲ ꓞꓳ ꓗꓪ ꓣꓳ ꓔꓲ ꓠ ꓗꓹ ꓟ ꓥꓳ ꓥ꓿ ꓣꓳ ꓖꓳ ꓗꓪ ꓟꓽ ꓔꓲ ꓠꓱꓸ ꓐꓯ ꓔꓲ ꓔꓬ ꓟ ꓠꓬ ꓕꓱ ꓟ ꓠꓬ ꓪꓴ-ꓢ ꓠꓲꓹ ꓡꓶꓽ ꓶ ꓟꓽ ꓥ ꓐꓯ ꓠ ꓗꓹ ꓥꓳ꓿ ꓣꓳ ꓠꓬ ꓕꓱ ꓗꓪ ꓘꓳ ꓔ ꓗꓪ ꓔꓲ ꓕꓱ ꓗꓪ ꓘꓳ ꓔ ꓗꓪ ꓔꓲ ꓟ ꓠꓬ ꓣꓳ ꓠꓬ ꓕꓽ ꓬꓰ ꓪ ꓝꓲ꓿ ꓣꓳ ꓘꓴ ꓜꓲ ꓞꓳ ꓗꓪ ꓟꓲꓽ ꓬꓰ ꓓꓴ ꓐꓯ ꓖꓴ ꓟꓽ ꓓ ꓙꓳ ꓥ ꓟꓽ ꓥ꓿ ꓖꓳ ꓡꓱ ꓠꓬꓲ ꓣꓳ ꓘꓴ ꓜꓲ ꓞꓳ ꓗꓪ ꓣꓱꓽ ꓙ ꓪ ꓠꓹ ꓟ ꓮꓽ ꓘꓶꓸ ꓒꓵꓽ ꓟ ꓥꓳ꓿ ꓔꓲ ꓖꓶˍ ꓟ ꓕꓱ ꓟ ꓠꓬ ꓪꓴ-ꓢ ꓔꓯ ꓠꓲꓹ ꓠꓵˍ ꓟ ꓗ ꓚꓵ ꓥ ꓡꓳ꓿ ꓠꓬꓲꓸ ꓟꓲ ꓣꓳ ꓪꓴ-ꓢ ꓤ ꓠꓱ ꓕꓲ ꓣꓳ ꓠꓬ ꓔꓲ ꓖꓶˍ ꓟ ꓐꓰ ꓫꓱꓸ ꓖꓶˍ ꓟ ꓪꓴ-ꓢ ꓐꓯ ꓘꓶꓽ ꓢꓪꓸˍ ꓟ ꓪꓽ ꓘꓴˍ ꓟ ꓕꓱ ꓟ ꓠꓬ ꓟꓽ ꓙꓳ ꓟꓽ ꓓ ꓟ ꓣꓳ ꓙꓲ-ꓢꓴ ꓢꓲ ꓤ ꓐꓴ ꓦꓰꓼ ꓖꓴ ꓕꓲ ꓟ ꓥꓳ꓾ ꓬꓲ ꓟꓲꓽ ꓕꓲ ꓟ ꓥꓳ꓿ ꓡ ꓞꓳ ꓕꓲ ꓐꓱ ꓮ ꓡꓲ ꓐꓯˍ ꓐꓰ ꓠꓬ ꓪꓴ-ꓢ ꓔꓯ ꓔꓲ ꓣꓳ ꓫꓬꓹ ꓞꓲ ꓐꓱ ꓕꓲ ꓐꓱ ꓗꓷ ꓫꓵꓽ ꓡꓱ ꓦꓬꓼ ꓠꓬꓲ ꓗꓪ ꓡꓯꓼ ꓖ ꓠꓬꓲ ꓟꓬ ꓔꓬ ꓟꓽ ꓐꓯ ꓡꓯ꓿ ꓥ ꓢꓪ ꓔꓯ ꓬꓲ ꓟꓬ ꓢꓶꓽ ꓟꓽ ꓟꓳꓻ ꓥ ꓟꓽ ꓢꓷꓸ ꓮ ꓡꓲ ꓐꓯˍ ꓟꓽ ꓢꓷꓸ ꓕꓲ ꓗꓹꓳ꓿ ꓣꓳ ꓪꓴ-ꓢ ꓤ ꓠꓱ ꓐꓴ ꓠꓬ ꓬꓲꓼ ꓤ ꓠꓬꓲ ꓤ ꓐꓴ ꓘꓶꓽ ꓫꓵꓽ ꓡꓱ ꓗꓪ ꓔꓬ ꓟꓲ ꓘꓶꓽ ꓫꓵꓽ ꓫꓵꓽ ꓗꓪ ꓔꓬ ꓟꓲ ꓣꓳ ꓪꓴ-ꓢ ꓤ ꓠꓱ ꓐꓴ ꓠꓬ ꓔꓬ ꓟ ꓟꓬꓱꓽ ꓕꓱ ꓟ ꓠꓬ ꓠꓽ ꓓꓴ ꓟꓽ ꓥ꓿ ꓘꓶꓽ ꓫꓵꓽ ꓡꓱ ꓗꓪ ꓐꓰ ꓘꓶꓽ ꓫꓵꓽ ꓫꓵꓽ ꓗꓪ ꓛꓲ ꓣꓱꓽ ꓠꓬ ꓪꓴ-ꓢ ꓔꓯ ꓔꓲ ꓖꓶˍ ꓟ ꓠꓬ ꓮꓽ ꓙꓵ ꓢꓴ ꓬꓰ ꓠ ꓗꓹ ꓟ ꓥꓳ꓿ ꓮꓽ ꓠꓱ ꓮ ꓐꓱ ꓠꓬ ꓙꓵꓻ ꓠꓲꓹ ꓗꓪ ꓐꓰ ꓮ ꓟꓬ ꓟꓽ ꓞꓲ ꓙꓵꓻˍ ꓟ ꓔꓲ ꓖꓶ ꓕꓯ ꓪꓴ-ꓢ ꓮ ꓐꓱ ꓔꓲ ꓓꓴ ꓔꓯ ꓠꓲꓹ ꓒꓴˍ ꓡꓳ ꓕꓱ ꓡꓱ ꓐꓯˍ꓿ ꓝꓮꓲ ꓠꓬ ꓔꓱ ꓗꓪ ꓡꓳꓸ ꓠꓬꓲ ꓕꓯ ꓝꓮꓲ ꓕꓲ ꓝꓲꓸ ꓵ ꓠꓲꓹ ꓫꓵˍ ꓥ꓿ ꓔꓱ ꓗꓪ ꓟꓸ ꓟꓲ ꓕꓲ ꓝꓲꓸ ꓵ ꓠꓲ ꓡꓴꓽ ꓘꓹ ꓕꓳ ꓶ ꓗꓪ ꓡꓳꓸ ꓠꓬꓲ ꓡꓯ꓿ ꓡꓴꓽ ꓘꓹ ꓕꓳ ꓶ 21 ꓕꓱ꓾ ꓡꓴꓽ ꓘꓹ ꓕꓳ ꓶ 21 ꓕꓱ 1 ꓝꓲꓸ ꓗꓪ ꓐꓰ 4 ꓝꓲꓸ꓿ ꓡꓴꓽ ꓘꓹ ꓕꓳ ꓶ 21 ꓕꓱ 1 ꓝꓲꓸ ꓗꓪ ꓐꓰ 4 ꓝꓲꓸ꓿ ꓬꓰ-ꓢꓴ ꓡꓳꓸ ꓠꓬꓲ ꓠꓬ ꓒꓴ ꓗꓷ ꓖꓴ ꓗꓪ ꓔꓲ ꓖꓴ ꓔꓲ ꓔꓬ ꓟ ꓗꓪ ꓞꓳ ꓐꓳ ꓐꓴ ꓔꓯ ꓟꓳꓻˍ ꓡꓳ꓿ ꓫꓸ ꓟ ꓟꓶꓽ ꓛꓵꓽ ꓟ ꓕꓲ ꓣꓳˍ ꓟꓲ ꓙꓵꓽ ꓒꓬꓹ ꓠꓬꓲꓽ ꓒꓬꓹ ꓔꓲ ꓔꓬ ꓟ ꓬꓲ ꓟꓳꓻˍ ꓡꓳ꓿ ꓖꓳ ꓡꓱ ꓠꓬꓲ ꓬꓲ ꓡꓰ ꓥꓪ ꓠꓴ ꓔꓯ ꓔꓱꓹ ꓔꓱꓹꓼ ꓐꓯ ꓖꓶˍ ꓠꓬꓲ ꓫꓸ ꓟ ꓟꓶꓽ ꓛꓵꓽ ꓟ ꓕꓱ ꓟ ꓠꓽ ꓮꓽ ꓙꓵ ꓢꓴ ꓟꓬ ꓢꓲ ꓟꓽ ꓞꓲ ꓔꓲ ꓗꓷˍ ꓡꓳ꓿ ꓮ ꓡꓲꓳ ꓐꓯ ꓠꓬ ꓠꓱꓸ ꓐꓯꓼ ꓢꓴ ꓠꓽ ꓣꓱꓽ ꓖꓴ ꓟꓽ ꓓ ꓠ ꓛꓲ ꓙꓳˍ ꓟ ꓗꓪ ꓐꓰ ꓮꓸ ꓔꓲꓸ ꓤ ꓡꓰ ꓔꓬ ꓡꓳ꓿ ꓟꓶꓽ ꓛꓵꓽ ꓟ ꓕꓱ ꓟ ꓠꓽ ꓞꓳ ꓫꓸ ꓥ ꓟꓲ ꓬꓲ ꓚꓲ ꓛꓬ ꓖꓳ ꓓꓱ ꓦꓵ ꓓꓴ ꓮꓽ ꓙꓵ ꓡꓱꓸꓼ ꓔꓲ ꓗꓷ ꓐꓯˍ ꓡꓳ꓿ ꓔꓱ ꓗꓪ ꓡꓳꓸ ꓠꓬꓲ ꓕꓯ ꓟꓶꓽ ꓛꓵꓽ ꓟ ꓕꓱ ꓕꓲ ꓣꓳ ꓥ ꓙꓳ ꓘꓴ ꓢꓴ ꓶꓻ ꓟꓽ ꓥ ꓥ ꓒꓴ ꓡꓲ ꓧꓪ ꓟꓽ ꓗꓴꓸ꓿ ꓖꓳ ꓡꓱ ꓟꓲ ꓬꓲ ꓠꓯꓸꓼ ꓗꓪ ꓮꓸ ꓫꓵ ꓙꓳˍ ꓐꓯˍ ꓕꓲ ꓬꓲ ꓠꓯꓸꓼ ꓗꓪ ꓙꓵꓽ ꓠꓲꓹ ꓙꓳˍ ꓠꓬꓲ ꓧꓶ ꓕꓲ ꓗꓷ ꓡꓰ ꓬꓲ ꓠꓯꓸꓼ ꓗꓪ ꓙꓵꓽ ꓑꓬ ꓠꓬꓲꓽ ꓑꓬ ꓛꓲˍ ꓡꓰ ꓙꓳˍ ꓥ꓿ ꓠꓬꓲꓸ ꓟꓲ ꓣꓳ ꓦꓬꓼ ꓠꓬꓲ ꓗꓪ ꓐꓯ ꓕꓯ ꓮꓽ ꓡ ꓫꓸ ꓔꓳ ꓔꓳ ꓔꓲ ꓠ ꓗꓹ ꓟ ꓪꓴꓸ ꓙꓳ ꓕꓱ ꓡꓱ ꓗꓹ ꓥꓳ꓿ ꓖꓯ ꓢꓴ ꓠꓽ ꓐꓯ ꓖꓴ ꓟꓽ ꓓ ꓟ ꓣꓱꓽ ꓖꓴ ꓡꓰˍ ꓟ ꓔꓲ ꓐꓯ ꓠꓴ ꓐꓯ ꓐꓲ ꓢꓰꓽ ꓤꓲ ꓠꓯ ꓣꓳ ꓒꓴ ꓧꓶꓽ ꓒꓴ ꓐꓯ ꓟ ꓟꓽ ꓔꓯꓹ ꓡ꓿ ꓙꓵꓻ ꓔꓲ ꓟ ꓞꓲ ꓖ ꓚꓲ ꓖꓶ ꓕꓯ ꓒꓴ ꓧꓶꓽ ꓟ ꓕꓱ ꓟꓬ ꓕꓱ ꓟꓬ ꓗꓷ ꓡ꓿ ꓖꓳ ꓡꓱ ꓫꓵꓽ ꓔꓯ ꓔꓲ ꓐꓯ ꓫꓵꓽ ꓔꓯ ꓟ ꓞꓲ ꓐꓱ ꓔꓲ ꓫꓵꓽ ꓟ ꓥ ꓠꓲꓹ ꓡꓱ ꓔꓲ ꓫꓵꓽ ꓥ ꓟꓲ ꓟꓽ ꓥ꓿ ꓬꓲ ꓣꓱꓽ ꓜꓰ ꓡꓰˍ ꓟ ꓮꓸ ꓔꓲꓸ ꓤ ꓡꓰ ꓔꓲ ꓥ ꓐꓯˍ꓿ ꓖꓳ ꓡꓱ ꓥ ꓟꓲ ꓟꓶꓽ ꓛꓵꓽ ꓟ ꓕꓱ ꓕꓲ ꓣꓳ ꓠꓬ ꓬꓲ ꓙꓳˍ ꓟ ꓬꓲ ꓚꓲ ꓛꓬ ꓦꓵꓻ ꓓꓴ ꓬꓲ ꓚꓲ ꓛꓬ ꓦꓲ ꓟ ꓔꓯ ꓦꓵꓻ ꓓꓴ ꓟ ꓡꓰ ꓐꓯ ꓬꓲ ꓠꓬ ꓙꓵꓻ ꓠꓲꓹ ꓗꓪ ꓐꓰ ꓪꓴ-ꓢ ꓔꓯ ꓔꓲ ꓖꓶ ꓗꓷˍ ꓡꓳ꓿ ꓢꓲ ꓒꓽ ꓬꓰ-ꓢꓴ ꓡꓳꓸ ꓠꓬꓲ ꓕꓯ ꓚꓵ ꓚꓵ ꓬꓲ ꓔꓯ ꓟꓲ ꓓꓳꓽ ꓖꓶˍ ꓥ꓿ ꓠꓬꓲꓸ ꓟꓲ ꓣꓳ ꓪꓴ-ꓢ ꓤ ꓠꓱ ꓐꓴ ꓔꓯˍ ꓟꓲ ꓕꓱ ꓡꓱ ꓐꓰ ꓣꓳ ꓠꓬ ꓠꓲꓹ ꓟ ꓗꓪ ꓐꓰ ꓪꓴ-ꓢ ꓔꓯ ꓣꓱꓽ ꓙ ꓠꓹ ꓟ ꓣꓳ ꓔꓯ ꓟꓸ ꓔꓬ ꓫꓵꓽ ꓥꓳ꓿ ꓖꓳ ꓟ ꓑꓶꓸ ꓓꓴ ꓟꓶꓽ ꓛꓵꓽ ꓟ ꓕꓱ ꓣꓱꓽ ꓠꓬ ꓠꓱꓸ ꓐꓯꓼ ꓢꓴ ꓢꓲ ꓟꓽ ꓞꓲ ꓔꓲ ꓗꓷꓳ ꓐꓰ ꓬꓲ ꓔꓯ ꓪꓴ-ꓢ ꓡꓰ ꓢꓲ ꓒꓽ ꓡꓰ ꓟꓲ ꓓꓳꓽ ꓖꓶˍ ꓟ ꓔꓯ ꓡꓳꓸ ꓟꓳˍ꓿ ꓕꓱ ꓟ ꓮꓸ ꓫꓵˍ ꓮ ꓡꓲ ꓟꓬ ꓟꓳ ꓮ ꓕꓲ ꓟ ꓙ ꓖꓪ ꓔꓯ ꓚ ꓟ ꓪ ꓠꓲ ꓕꓲ ꓟ ꓖꓶ ꓮꓽ ꓘꓶꓸ ꓙꓵꓻ ꓠꓲ ꓣꓱꓽ ꓖꓴ ꓐ ꓔꓯ ꓤꓰ ꓐ ꓗꓳꓹ ꓗꓷ ꓕꓲ ꓟ ꓚ ꓟꓬꓽ ꓠꓴ ꓡꓯ ꓚ ꓟ ꓖꓪ ꓠꓲ ꓬꓲ ꓟꓲ ꓕꓲ ꓟ ꓞꓳ ꓟꓲ ꓕꓲ ꓟ ꓪꓰ-ꓡꓲ-ꓬ ꓗꓳꓹ ꓗꓷ ꓮꓽ ꓙꓵ ꓢꓴ ꓐꓯ ꓠꓬ ꓟꓽ ꓢꓷꓸ ꓗꓹ ꓫꓵ ꓟꓽ ꓛꓲ ꓥ ꓧꓳ ꓩ ꓡ ꓥꓳ ꓗꓷ ꓡꓰ꓿ ꓮ ꓡꓲ ꓠꓬ ꓕꓱ ꓕꓲ ꓣꓳ ꓪꓰ-ꓡꓲ-ꓬ ꓗꓳꓹ ꓗꓷ ꓕꓱ ꓕꓲ ꓣꓳ ꓟ ꓠꓬ ꓲ-ꓖ-ꓡ ꓢꓴ ꓮꓽ ꓗꓲ ꓢꓴ ꓬꓲ ꓪꓽ ꓕꓲ ꓦꓲ ꓠꓬ ꓢ ꓑꓬ ꓫꓬꓼ ꓢꓴ ꓬꓲ ꓪꓽ ꓕꓲ ꓠꓬ ꓢ ꓑꓬ ꓫꓬꓼ ꓢꓴ ꓥ ꓢꓲ ꓠꓲ ꓕꓲ ꓠꓬꓲ ꓙꓳˍ ꓠꓬ ꓬꓲ ꓖ ꓞꓲ ꓗꓳ ꓘꓳ ꓛꓲ ꓡ ꓙꓳ ꓡ ꓕꓯ ꓠꓬ ꓧꓪ ꓒꓴ ꓟꓵꓽ ꓗꓪ ꓡꓳ ꓕꓳ ꓬꓰ ꓠꓹ ꓟ ꓐꓱ ꓶ ꓶꓻ ꓡꓯꓼ ꓬꓰ ꓠꓹ ꓟ ꓐꓱ ꓶ ꓕꓲ ꓣꓳ ꓟ ꓪꓰ-ꓡꓲ-ꓬ ꓗꓳꓹ ꓗꓷ ꓕꓲ ꓣꓳ ꓟ ꓠꓬ ꓧꓪ ꓒꓴ ꓟꓵꓽ ꓗꓪ ꓙꓬ ꓙꓳ꓿ ꓪꓴꓸ ꓦꓬꓼ ꓠꓬꓲ ꓗꓪ ꓐꓬꓱ ꓦꓲ ꓟꓽ ꓙꓳ ꓥ꓾ 747 ꓟꓽ ꓙꓳ ꓢꓲ ꓮ-ꓫꓲ-ꓬ ꓖꓶ ꓟꓽ ꓙꓳ ꓢꓲ ꓖꓳ ꓡꓱ ꓥ ꓟꓲ ꓬꓲ ꓠꓬ ꓡꓲ ꓓꓽ ꓟ ꓗꓪ ꓜꓲꓼ ꓢꓲ ꓕꓱ ꓡꓱ ꓐꓰ ꓙꓰ ꓠꓹ ꓟ ꓫꓸ ꓕꓯ ꓖꓳ ꓡꓱ ꓜꓶꓽ ꓔꓬ ꓕꓯ ꓗꓯꓼ ꓔ ꓐꓯ ꓟ ꓟꓳꓻ ꓓꓳ ꓮ ꓡꓲ ꓐꓯ ꓞꓽ ꓒꓳꓽ ꓫꓵꓸ ꓒ ꓟ ꓪꓴꓸ ꓟ ꓤ ꓖꓴ ꓡꓬ ꓐꓯ ꓙꓳ ꓦ ꓐꓯ ꓙꓳ ꓠꓴ ꓙꓬ ꓐꓯ ꓙꓳ ꓥꓪ ꓟꓲ ꓗꓪ ꓟꓬ ꓙꓬ ꓐꓯ ꓙꓳ ꓬꓴ-ꓮꓸ-ꓢꓯ ꓙꓬ ꓐꓯ ꓙꓳ ꓮꓸ ꓫꓵ ꓧꓪ ꓬꓰ ꓐꓯ ꓙꓳ ꓥꓪ ꓢ ꓑꓬ ꓶꓻ ꓡꓯꓼ ꓬꓰ ꓡꓯ ꓐꓯ ꓙꓳ꓿ ꓳ ꓠꓴ ꓕꓽ ꓙꓰ ꓗꓹ ꓧꓪ ꓒꓴ ꓟꓵ ꓫꓬ ꓠꓴ ꓟꓲ ꓓꓳꓽ ꓙꓳ ꓢꓴ ꓮꓸ ꓓꓲꓽ ꓓ ꓢꓴ ꓗꓳ ꓟꓲ ꓠꓲ ꓓꓽ ꓟ ꓐꓯ ꓖꓴ ꓟꓽ ꓓ ꓙꓳˍ ꓥ꓾ ꓗꓳ ꓢꓲ ꓐꓯ ꓖꓴ ꓟꓽ ꓓ꓿ ꓠꓴ ꓕꓽ ꓬꓰ ꓗ ꓙꓰ ꓕꓽ ꓖꓰ ꓠꓴ ꓞꓲ ꓡꓰ ꓞꓲ ꓗꓴ ꓘꓳꓽ ꓙꓳ ꓢꓴ ꓠꓴ ꓮ ꓡꓲ ꓒꓬꓱꓼ ꓡ ꓓꓻ ꓬꓲ ꓖꓬ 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 ꓕꓱ ꓡꓱ ꓐꓯ ꓙꓳ꓿ ꓕꓲ ꓕꓲ ꓪꓽ ꓔꓯ ꓪꓰ-ꓡꓲ-ꓬ ꓗꓳꓹ ꓗꓷ ꓔꓯ ꓖꓳ ꓡꓱ ꓟꓲ ꓮ ꓥꓪ ꓠꓬ ꓮꓽ ꓙꓵ ꓙꓲ ꓠꓹ ꓟ ꓓꓵꓽ ꓙ ꓞꓷꓹ ꓗꓷꓳ ꓕꓱ ꓡꓱ ꓐꓯ ꓙꓳ꓿ ꓪ ꓐꓯ ꓠꓬꓲ ꓪꓴ-ꓢ ꓠꓴ ꓔꓯ ꓬꓰ ꓙ ꓝꓲ ꓕꓱ ꓐꓰ ꓡꓲ ꓓꓽ ꓟ ꓫꓵꓸ ꓒ ꓠꓬ ꓕꓱ ꓡꓱ ꓐꓯ ꓙꓳ꓿ ꓮ ꓡꓲ ꓬꓲ ꓠꓬ ꓧꓪꓽ ꓒꓴ ꓟꓵꓽ ꓗꓪ ꓛꓲ ꓕꓯ ꓠꓬ ꓬꓲ ꓥ ꓟꓲ ꓢꓯꓼ ꓕꓵꓼ ꓢꓲ ꓠꓲ ꓬꓲ ꓫꓵꓹ ꓙꓰ ꓢ ꓑꓬ ꓫꓬꓹ ꓢꓲ ꓫꓬꓹ ꓢꓲ ꓠꓲ ꓮ ꓓꓽ ꓮꓽ ꓙ ꓙ ꓟꓲ ꓓꓳꓽ ꓟ ꓐꓴ ꓡ ꓠꓯ ꓬꓲ ꓪꓴꓸ ꓕꓲ ꓠꓬꓲ ꓪꓴꓽ ꓟꓶˍ ꓟ ꓠ ꓠꓹ ꓟ ꓥ꓿ ꓬꓲ ꓪꓴꓸ ꓕꓲ ꓠꓬꓲ ꓪꓴꓽ ꓟꓶˍ ꓟ ꓮꓽ ꓙꓵ ꓡꓱꓸꓼ ꓠꓬ ꓪꓴ-ꓢ ꓔꓯ ꓔꓲ ꓖꓶ ꓗꓷꓳ ꓐꓯˍ꓿ ꓕꓲ ꓪꓰ-ꓡꓲ-ꓬ ꓗꓳꓹ ꓗꓷ ꓕꓲ ꓟ ꓬꓲ ꓪꓴꓸ ꓕꓲ ꓠꓬꓲ ꓪꓴꓽ ꓟꓶˍ ꓟ ꓪꓴ-ꓢ ꓔꓯ ꓔꓲ ꓖꓶ꓿ ꓖꓳ ꓗꓸ ꓔꓯˍ ꓟꓲ ꓡꓯꓼ ꓫꓵ ꓪꓴ-ꓢ ꓔꓯ ꓔꓲ ꓖꓶ꓿ ꓠꓴ ꓢꓪꓸ ꓠꓬꓲ ꓕꓱ ꓪꓰ-ꓡꓲ-ꓬ ꓗꓳꓹ ꓗꓷ ꓗꓳꓹ ꓗꓷ ꓕꓲ ꓟ ꓠꓬ ꓕꓲ ꓟꓲ ꓠꓯ ꓟꓽ ꓣꓱꓽ ꓢꓴ ꓡꓰ ꓟꓽ ꓙꓳ꓾ ꓮꓽ ꓟ ꓡꓰ ꓣꓱꓽ ꓗꓴ ꓟꓸ ꓒ ꓕꓲ ꓣꓳ ꓕꓲ ꓐꓯ ꓖꓶ ꓡ ꓬꓲ ꓣꓱꓽ ꓝꓳ ꓢꓴ ꓠꓲ ꓢ ꓑꓲꓸ ꓟ ꓡꓰ ꓕꓲ ꓪꓴꓻ ꓔ ꓐꓳ ꓬꓰ ꓗꓳꓹ ꓗꓷ ꓢ ꓑꓲꓸ ꓟ ꓢꓲ ꓐꓳ ꓟ ꓮ ꓦ ꓐ ꓕꓲ ꓟ ꓞꓲ ꓖꓶ ꓢꓲ ꓟ ꓓꓻ ꓙꓳ ꓟ ꓮ ꓠꓬꓲ ꓞꓲ ꓡꓰ ꓡꓳ ꓡꓳ ꓙꓳ ꓓꓳ꓿ ꓪꓴꓸ ꓡꓰ ꓪꓽ ꓠꓬꓲ ꓫꓵ ꓕꓯ ꓢ ꓑꓬ ꓙꓳ ꓞꓲ ꓛꓲ ꓕꓴ ꓜ ꓮ ꓟꓶ ꓠꓬ ꓫꓵ ꓙꓳ ꓞꓲ ꓛꓲ ꓕꓴ ꓗ ꓪꓰ-ꓡꓲ ꓗꓳ ꓗꓷ ꓕꓲ ꓟ ꓪꓴ-ꓢ ꓔꓯ ꓦ ꓡꓱ ꓐ ꓟꓳ ꓠꓴ ꓠꓬꓲ ꓟꓲ ꓗꓳ ꓗꓷ ꓕꓲ ꓟ ꓧꓶꓽ ꓒ ꓟꓵ ꓡꓰ ꓛꓲ ꓖꓳ ꓪ ꓧꓪ ꓒꓴ ꓟꓵ ꓕꓲ ꓖ ꓡꓰ ꓕꓲ ꓖ ꓙꓲ ꓛꓲ ꓖꓳ ꓪ ꓮꓸ ꓫꓵ ꓐꓴ ꓓꓳ ꓪꓴ-ꓢ ꓐꓰ ꓪꓴꓸ ꓔꓴ ꓜꓳꓽ ꓡꓰ ꓟ ꓑꓶꓸ ꓓꓴ ꓥꓳ꓿ ꓪꓴ-ꓢ ꓔꓲ ꓖꓶ ꓜꓳꓽ ꓡꓰ ꓟ ꓑꓶꓸ ꓓꓴ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓔꓯ ꓪꓴ-ꓢ ꓟꓲꓽ ꓙꓬ ꓗꓪ ꓪꓴꓸ ꓔꓴˍ ꓟ ꓠꓬ ꓣꓳ ꓠꓬ ꓞꓳ ꓚꓱꓹ ꓠꓬ ꓟꓽ ꓙꓳˍ ꓐꓷ ꓥ꓿ ꓪꓴ-ꓢ ꓔꓯ ꓦ ꓡꓱ ꓐꓳˍ ꓕꓯ ꓪꓴ-ꓢ ꓥ ꓟꓲ ꓣꓳ ꓔꓯ ꓶꓼ ꓛꓳ ꓢꓲ ꓓꓵꓽ ꓙꓽ ꓟꓶˍ ꓟ ꓕꓱ ꓡꓱ ꓬꓰ ꓡ ꓫꓵꓽ ꓥ ꓐꓷˍ꓿ ꓖꓳ ꓟ ꓑꓶꓸ ꓓꓴ ꓕꓱ ꓕꓲ ꓣꓳ ꓥ ꓟꓲ ꓪꓴ-ꓢ ꓔꓯ ꓔꓲ ꓖꓶ ꓣꓱꓽ ꓙˍ ꓟ ꓠꓴ ꓢ ꓠꓬꓲ ꓟ 1800 ꓘꓳꓼ ꓗꓪ ꓐꓰ ꓠꓬꓲꓸ ꓟꓲ 2000 ꓮ ꓟꓬ ꓘꓳꓼ ꓗꓪ ꓛꓲ 2026 ꓗꓪ ꓛꓲ ꓞꓳ ꓤ ꓥ ꓔ ꓑꓳꓸ ꓠꓬ ꓗꓳ ꓗꓷ ꓕꓲ ꓟ ꓣꓱꓽ ꓔꓬ꓿ ꓖꓳ ꓡꓱ ꓠꓬꓲ ꓪꓰ-ꓡꓲ ꓗꓳ ꓗꓷ ꓪꓴ-ꓢ ꓔꓯ ꓦ ꓡꓱ ꓐꓳ ꓢꓲ ꓣꓱꓽ ꓙˍ ꓟ ꓑꓶꓸ ꓓꓴ ꓪꓴ-ꓢ ꓡꓰ ꓬꓲ ꓔꓯ ꓶꓼ ꓥꓳ ꓙꓳ ꓖꓶ ꓢꓲ ꓪꓴ-ꓢ ꓡꓰ ꓬꓲ ꓔꓯ ꓶꓼ ꓤ ꓫꓱꓹ ꓤ ꓧꓳꓽ ꓖꓶ ꓢꓲ ꓠꓬꓲꓸ ꓟꓲ ꓕꓲ ꓟꓲ ꓠꓯ ꓛꓲ ꓬꓲ ꓟꓲ ꓠꓳꓽ ꓟꓽ ꓐꓬ ꓡꓰ ꓗꓪ ꓛꓲ ꓕꓱ ꓡꓱ ꓬꓰ ꓒꓬꓱꓼ ꓡ ꓟ ꓠꓬ ꓪꓴ-ꓢ ꓡꓰ ꓬꓲ ꓪꓴꓸ ꓔꓴ ꓜꓳꓽ ꓡꓰ ꓟ ꓑꓶꓸ ꓓꓴ ꓥ ꓐꓷ ꓐꓰ ꓕꓱ ꓡꓱ ꓡꓳꓸ ꓟꓳ ꓓ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓣꓳ ꓥ ꓟꓲ ꓪꓴ-ꓢ ꓔꓯ ꓪꓴꓸ ꓔꓴˍ ꓟ ꓗꓪ ꓠꓬ ꓮ ꓡꓲ ꓥ ꓟꓲ ꓔꓲ ꓖꓶˍ ꓟ ꓗꓪ ꓐꓰ ꓪꓴ-ꓢ ꓔꓯ ꓪꓴꓸ ꓔꓴˍ ꓟ ꓠꓬ ꓞꓳ ꓚꓱꓹ ꓟꓽ ꓙꓳ ꓥ꓿ ꓠꓬꓲꓸ ꓟꓲ ꓚ ꓟꓬꓽ ꓟꓬꓽ ꓗꓪ ꓡꓳꓸ ꓠꓬꓲ ꓥ ꓟꓲ ꓕꓱ ꓡꓱ ꓪꓴ-ꓢ ꓔꓯ ꓔꓲ ꓖꓶ ꓢꓴ ꓐꓯ ꓖꓴ ꓟꓽ ꓓ꓿ ꓖꓳ ꓡꓱ ꓠꓬꓲ ꓬꓲꓼ ꓤ ꓠꓬꓲ ꓤ ꓐꓴ ꓡ ꓞꓳ ꓟꓬꓽ ꓟ ꓟꓲ ꓙꓽ ꓥꓳ꓾ ꓪꓽ ꓘꓴ ꓬꓲ ꓓꓽ ꓟ ꓙꓳˍ ꓟꓲ ꓙꓽ ꓥꓳ꓿ ꓖꓳ ꓡꓱ ꓟꓲ ꓪꓴ-ꓢ ꓔꓯ ꓣꓱꓽ ꓙˍ ꓟ ꓗꓪ ꓣꓱꓽ ꓠꓬ ꓮ ꓡꓲ ꓥ ꓟꓲ ꓬꓲꓻ ꓜꓳꓽ ꓡꓰ ꓝꓲ ꓡꓯ ꓥ꓿ ꓪꓴ-ꓢ ꓔꓯ ꓟꓽ ꓔꓲ ꓖꓶˍ ꓠꓬ ꓣꓱꓽ ꓠꓬ ꓮ ꓡꓲ ꓥ ꓟꓲ ꓳ ꓛꓲ ꓬꓲ ꓗꓪ ꓞꓼ ꓐꓳ ꓟꓽ ꓛꓵˍ ꓟ ꓪꓴꓸ ꓙꓳ ꓕꓲ ꓗꓷ ꓡꓰ ꓠ ꓠꓹ ꓓ ꓥ꓿ ꓖꓳ ꓟ ꓑꓶꓸ ꓓꓴ ꓣꓳ ꓮ ꓡꓲ ꓕꓱ ꓔꓯˍ ꓟꓲ ꓪꓴ-ꓢ ꓔꓯ ꓣꓱꓽ ꓙ ꓠꓹ ꓟ ꓪꓴ-ꓢ ꓔꓯ ꓔꓲ ꓖꓶ ꓠꓹ ꓟ ꓪꓴ-ꓢ ꓠꓲꓹ ꓡꓶꓽ ꓥ꓿ ꓠꓬꓲꓸ ꓟꓲ ꓪꓴ-ꓢ ꓔꓯ ꓔꓲ ꓖꓶˍ ꓟ ꓪꓴ-ꓢ ꓔꓯ ꓣꓱꓽ ꓙˍ ꓟ ꓠꓬ ꓟꓸ ꓒ ꓠꓲ ꓐꓯ ꓦ ꓟꓲꓽ ꓙ ꓒꓳꓹ ꓓꓴ ꓓꓰꓽ ꓠꓬ ꓟꓽ ꓓꓰꓽ ꓠꓬ ꓡꓯ ꓣꓳ ꓪꓴ-ꓢ ꓟꓲꓽ ꓬꓰˍ ꓡꓯ꓿ ꓪꓴ-ꓢ ꓬꓲ ꓶꓼ ꓤ ꓫꓱꓹ ꓤ ꓔꓯ ꓓꓵꓽ ꓓꓵꓽ ꓢꓲ ꓣꓱꓽ ꓠꓬ ꓪꓴ-ꓢ ꓔꓯ ꓔꓲ ꓖꓶ ꓡꓲ ꓖꓶ ꓔꓬ ꓡꓯ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓔꓯ ꓖꓶˍ ꓟ ꓠꓬ ꓕꓽ ꓟꓬ ꓑꓬ ꓠꓲꓹ ꓪꓽ ꓬꓰ ꓪꓴ-ꓢ ꓠꓲ ꓣꓳ ꓠꓯꓸꓼ ꓗꓪ ꓟꓲꓽ ꓡ ꓥ ꓕꓱ ꓟ ꓔꓯ ꓣꓳ ꓙꓲ ꓠ ꓗꓹ ꓣꓳ ꓘꓴꓻ ꓠ ꓗꓹ ꓥ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓪꓴ-ꓢ ꓔꓯ ꓔꓲ ꓖꓶˍ ꓟ ꓗꓪ ꓠꓲꓹ ꓟ ꓕꓽ ꓐꓬ ꓡꓰ ꓝꓲ ꓡꓯ ꓥ꓿ ꓟ-ꓡ-ꓘꓶ ꓕꓳ ꓶ 3 ꓕꓱ ꓠꓯꓸꓼ ꓗꓪ ꓠꓬ ꓞꓳ ꓘꓴꓽ ꓒ ꓐꓯˍ ꓟ ꓠꓬ ꓣꓳ ꓔꓯ ꓕꓽ ꓐꓯ ꓪ ꓡꓰ ꓝꓲ ꓡꓯ ꓐꓰ ꓕꓱ ꓡꓱ ꓐꓯ ꓠꓲꓹ ꓫꓵ ꓪ ꓥ꓿ ꓮ ꓟꓶ ꓢ ꓘꓶꓽ ꓕꓲ ꓘꓶꓽ ꓗꓪ ꓛꓲˍ ꓪ ꓥ꓿ ꓢ ꓘꓶꓽ ꓕꓲ ꓘꓶꓽ ꓗꓪ ꓠꓬ ꓙꓳ ꓒꓵꓽ ꓠꓲꓹ ꓗꓪ ꓐꓰ ꓢꓲ ꓒꓽ ꓔꓯ ꓕꓲ ꓙꓰ ꓡꓯ꓿ ꓗꓸ ꓠꓯꓸ ꓢꓲ ꓐꓯ ꓠꓬ ꓥꓳ ꓙꓱ ꓕꓳ ꓶ 1 ꓕꓱ 7 ꓝꓲꓸ ꓗꓪ ꓠꓬ ꓪꓴ-ꓢ ꓔꓯ ꓙꓳ ꓒꓵꓽˍ ꓟ ꓠꓬ ꓢꓷꓸ ꓠꓲꓹ ꓪꓴꓸ ꓔꓴˍ ꓟ ꓥ ꓡꓳ ꓕꓱ ꓡꓱ ꓐꓯˍ ꓥ꓿ ꓖꓳ ꓡꓱ ꓠꓬꓲ ꓬꓲꓼ ꓤ ꓠꓬꓲ ꓤ ꓐꓴ ꓕꓲ ꓒꓲ-ꓕꓱ ꓕꓳ ꓠꓬꓲꓽ ꓕꓱ ꓕꓲ ꓞꓲ ꓫꓵꓽ ꓝꓲ ꓗꓪ ꓠꓬ ꓪꓴ-ꓢ ꓔꓯ ꓠꓬ ꓙꓳ ꓒꓵꓽ ꓙꓳ ꓕꓰ ꓪ ꓔꓲ ꓔꓯ ꓠꓬ ꓞꓳ ꓒꓵꓽ ꓬꓲꓼ ꓤ ꓠꓬꓲ ꓤ ꓐꓴ ꓔꓯ ꓠꓲꓹ ꓠꓵ ꓕꓱ ꓡꓱ ꓐꓯˍ ꓮꓽ ꓟ ꓙꓶ ꓗꓪ ꓕꓱ ꓡꓱ ꓟꓸ ꓔ ꓫꓵꓽ ꓥ ꓐꓷˍ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓔꓯ ꓙꓳ ꓒꓵꓽˍ ꓟ ꓠꓬ ꓟꓽ ꓬꓰ ꓟꓽ ꓓ ꓟ ꓥꓳ ꓥ꓿ ꓪ ꓔꓲ ꓔꓯ ꓠꓬ ꓒꓵꓽ ꓠ ꓗꓹ꓾ ꓪꓴ-ꓢ ꓔꓯ ꓙꓳ ꓒꓵꓽ ꓠ ꓗꓹ ꓐꓷ ꓥ꓿ ꓟꓸ ꓟꓲ ꓕꓲ ꓝꓲꓸ ꓵ ꓓꓴ ꓥꓳ ꓥ꓿ ꓡꓯꓼ ꓫꓵ ꓓꓰ ꓟꓽ ꓠꓽ ꓠ ꓵ ꓓꓰ ꓫꓵ ꓟꓸ ꓟꓲ ꓝꓲꓸ ꓥ ꓪ꓿ ꓖꓳ ꓡꓱ ꓟꓲ ꓙꓲ ꓖꓴ ꓙꓳˍ ꓟ ꓐꓳ ꓓꓴ ꓡꓯꓼ ꓫꓵ ꓕꓱ ꓡꓱ ꓵ ꓓꓴ ꓥ ꓪ꓿ ꓡꓴꓽ ꓘꓹ ꓕꓳ ꓶ ꓗꓴꓸ ꓕꓱ ꓗꓪ ꓡꓳꓸ ꓠꓬꓲ ꓡꓯ꓿ ꓡꓴꓽ ꓘꓹ ꓕꓳ ꓶ ꓞꓲ ꓦꓰꓼ ꓕꓱ ꓗꓴ ꓝꓲꓸ꓾ ꓞꓲ ꓦꓰꓼ ꓕꓱ ꓗꓴ ꓝꓲꓸ ꓞꓽ ꓞꓽ ꓵ ꓙꓬ ꓥꓳ ꓥ꓿ ꓡꓴꓽ ꓘꓹ ꓕꓳ ꓶ ꓞꓲ ꓦꓰꓼ ꓕꓱ ꓗꓴ ꓝꓲꓸ ꓗꓪ ꓐꓰ ꓞꓲ ꓢ ꓝꓲꓸ꓿ ꓚꓲ ꓛꓬ ꓙꓲ ꓫꓬ ꓟ ꓔꓯ ꓦ ꓡꓱ ꓢꓲ ꓢꓴ ꓔꓯ ꓟꓳꓻ ꓟꓽ ꓟꓵ ꓢꓴ ꓔꓯ ꓬꓲ ꓧꓳꓽ ꓧꓪꓽ ꓠꓬ ꓔꓯ ꓥꓳꓽ ꓕꓱ ꓡꓱ ꓐꓯˍ ꓢꓰꓽ ꓡꓳ꓿ ꓡ ꓞꓳ ꓠꓬꓲꓽ ꓣꓳ ꓠꓬ ꓪꓽ ꓘꓴ ꓠꓹ ꓟ ꓢꓲꓽ ꓫꓬ ꓦꓲ ꓗꓪ ꓓꓯ ꓙꓰˍ ꓡꓳ꓿ ꓕꓲ ꓣꓳ ꓠꓬ ꓒ-ꓡꓲ-ꓢꓷ ꓒ ꓥ ꓢꓲ ꓕꓲ ꓣꓳ ꓠꓽ ꓝꓲꓸ ꓫ ꓢꓴ ꓥ ꓡꓳ꓿ ꓒ-ꓡꓲ-ꓢꓷ ꓒ ꓠꓽ ꓦꓰꓼ ꓞꓹ ꓢꓲ ꓚꓲ ꓛꓬ ꓔꓯ ꓟꓳꓸ ꓕꓱ ꓡꓱ ꓪꓽ ꓘꓴˍ ꓡꓳ꓿ ꓪꓴ-ꓢꓳ꓾ ꓥꓪ ꓠꓽ ꓠꓱꓸ ꓐꓯꓼ ꓢꓴˍ ꓡꓰ ꓐꓰ ꓢꓴ ꓔꓯ ꓘꓳꓹ ꓓꓽ ꓢꓴ ꓟꓽ ꓥ꓾ ꓟꓽ ꓔꓱꓹ ꓢꓴˍ ꓟꓲ ꓟꓽ ꓥ꓾ ꓦꓬꓼ ꓛꓳꓽ ꓧꓪ ꓢꓴˍ ꓟꓲ ꓟꓽ ꓥ꓾ ꓝꓮꓲ ꓝꓲꓸ ꓫ ꓢꓴ ꓖꓳ ꓕꓲ ꓣꓳˍ ꓡꓰ ꓐꓰ ꓟꓽ ꓗꓹ ꓠꓬꓲ ꓠꓴ ꓔꓯ ꓫꓸ ꓟꓳ꓿ ꓥꓪ ꓠꓬ ꓕꓲ ꓠꓽ ꓗꓪ ꓜꓽ ꓓꓴ ꓠꓬꓲꓽ ꓧꓪꓹ ꓚꓲˍ ꓡꓳ꓿ ꓥꓪ ꓟꓶˍ ꓟ ꓮꓽ ꓙꓵ ꓗꓪ ꓐꓰ ꓞꓲ ꓐꓱ ꓕꓲ ꓐꓱ ꓠꓴ ꓔꓯ ꓡꓲꓸ ꓖꓶˍ ꓡꓳ ꓐꓯˍ ꓡꓳ꓿ ꓝꓲꓸ ꓫ ꓢꓴ ꓠꓽ ꓶꓽ ꓤ ꓗꓪ ꓦꓰꓼ ꓞꓹ ꓢꓲ ꓟꓴꓽ ꓗꓪ ꓔꓯ ꓟꓳꓸ ꓟꓽ ꓡꓳꓸ ꓡꓳꓸ ꓬꓲ ꓳ ꓟꓶꓽ ꓓꓶꓽ ꓠꓬꓲ ꓪꓴ-ꓢꓳ ꓕꓱ ꓗꓪ ꓠꓽ ꓪꓸ ꓪꓸ ꓵ ꓠꓽ ꓓ ꓪꓴꓽ ꓡꓰ ꓔ ꓥ꓿ ꓪꓴ-ꓢꓳ ꓐꓯ ꓠꓽ ꓓ ꓪꓴꓽ ꓡꓰ ꓔ ꓥ꓿ ꓕꓱ ꓗꓪ ꓬꓲ ꓠꓲ ꓘꓴ ꓢꓯꓼ ꓔꓯ ꓐꓯ ꓟꓴ ꓐꓯ ꓠꓬꓲ ꓮ ꓐꓳ ꓠꓴ ꓙꓳ ꓠꓴ ꓪꓽ ꓢꓯꓸ ꓐꓬꓱꓽ ꓕꓱ ꓗꓪ ꓵ ꓢꓯꓼ ꓠꓲ ꓥ꓿ ꓪꓴ-ꓢꓳ ꓝꓴꓲ ꓙꓳ ꓢꓴ ꓥꓪ ꓔꓯ ꓫꓱꓸ ꓤ ꓡꓯꓼ ꓐꓯˍ ꓡꓳ꓿ ꓠꓴ ꓪꓽ ꓔꓯ ꓥꓪ ꓐꓯ ꓖꓶˍ ꓠꓬꓲ ꓝꓲꓸ ꓫ ꓢꓴ ꓖꓳ ꓕꓲ ꓣꓳ ꓠꓬ ꓒ-ꓡꓲ-ꓢꓷ ꓖꓳ ꓕꓲ ꓣꓳ ꓢꓲ ꓟꓽ ꓞꓲ ꓔꓱꓹ ꓜꓳꓽˍ ꓟ ꓚꓬꓹ ꓟꓶ ꓢꓲ ꓬꓲ ꓦꓲ ꓗꓪ ꓬꓲꓼ ꓟꓶˍ ꓡꓳ꓿ ꓮ ꓡꓲꓳ ꓐꓯ ꓠꓬ ꓚꓲ ꓛꓬ ꓔꓯ ꓓꓳꓹ ꓟꓴ ꓢꓴ ꓥ ꓕ ꓑꓳꓸ ꓠꓬ ꓵ ꓡꓰ ꓝꓲˍ ꓥꓳ꓿ ꓚꓲ ꓛꓬ ꓙ ꓣꓳꓽ ꓢꓴ ꓔꓯ ꓠꓽ ꓓꓳꓹ ꓟꓴ ꓖꓶˍ ꓥꓳ ꓐꓯˍ ꓡꓳ꓿ ꓔꓱ ꓗꓪ ꓪꓴ-ꓢ ꓔꓯ ꓙꓳ ꓒꓵꓽˍ ꓟ ꓗꓪ ꓐꓰ ꓕꓲ ꓙꓳ ꓢꓴ ꓕꓲ ꓣꓳ ꓣꓳˍ ꓐꓷ ꓮ ꓟ ꓥ꓿ ꓝꓲꓸ ꓫ ꓢꓴ ꓕꓲ ꓣꓳ ꓥꓳ ꓥ꓿ ꓒ-ꓡꓲ-ꓢꓷ ꓒ ꓠꓬ ꓮ ꓡꓲ ꓐꓯˍ ꓬꓲ ꓠꓬ ꓕꓲ ꓥꓳ ꓐꓯ ꓠꓬ ꓑꓴꓽ ꓚꓰꓽˍ ꓟ ꓥ꓾ ꓟꓲ ꓓꓳꓽ ꓧꓪˍ ꓟ ꓕꓱ ꓡꓱ ꓐꓯˍ꓿ ꓳ ꓪꓴ-ꓢ ꓥꓪ ꓬꓲꓼ ꓬꓰ ꓮ ꓣꓳ ꓥꓳ ꓐꓯ ꓠꓬ ꓪꓴ-ꓢ ꓥꓪ ꓬꓲꓼ ꓬꓰ ꓕꓱ ꓡꓱ ꓥꓳ ꓡꓯ ꓐꓯˍ ꓟ ꓬꓲ ꓔꓯ ꓐꓶ ꓠꓶꓽ ꓬꓲ ꓔꓯ ꓬꓲ ꓢꓪꓸ ꓔꓬ ꓐꓷ ꓕꓲ ꓥꓪ ꓬꓯꓼ ꓠꓴ ꓔꓯ ꓮ ꓡꓯ ꓠꓴ ꓔꓯ ꓞꓲ ꓐꓱ ꓕꓲ ꓐꓱ ꓔꓲꓸˍ ꓟ ꓮꓸ ꓫꓵ ꓥ ꓜꓽ ꓓꓴ ꓚꓲꓸˍ ꓟ ꓠꓲꓸ ꓐꓯ ꓮꓸ ꓫꓵ ꓬꓰ ꓦ ꓕꓱ ꓗꓪ ꓡꓳꓸ ꓠꓬ ꓜꓽ ꓓꓴ ꓗꓷ ꓚꓲꓸˍ ꓙꓳ ꓠꓲꓸ ꓐꓯ ꓮꓸ ꓫꓵ ꓬꓰ ꓪꓽ ꓘꓴˍ ꓙꓳ ꓕꓯ ꓦꓬꓼ ꓛꓳꓽ ꓖꓶ ꓟꓽ ꓧꓪꓸ ꓙꓳ꓾ ꓟꓽ ꓔꓱꓹ ꓢꓴ ꓖꓶ ꓟꓽ ꓥ ꓙꓳ ꓥ꓾ ꓘꓳꓹ ꓜꓽ ꓢꓴ ꓖꓶ ꓟꓽ ꓥ ꓙꓳ ꓕꓯ ꓮ ꓕꓯ ꓠꓬ ꓜꓽ ꓓꓴ ꓡꓰ ꓚꓵ ꓞꓲ ꓐꓱ ꓕꓲ ꓐꓱ ꓡꓰ ꓔꓯ ꓡꓲꓸ ꓖꓶˍ ꓥ ꓐꓯˍ ꓟ ꓬꓲ ꓕꓱ ꓡꓱ ꓐꓯ ꓔꓬ ꓙꓳ꓿ ꓖꓳ ꓕꓯ ꓠꓬ ꓒ-ꓡꓲ-ꓢꓷ ꓒ ꓠꓬꓲ ꓘꓴ ꓓꓳ ꓝꓮꓲ ꓠꓬ ꓝꓲ ꓫꓬ ꓒ ꓠꓬ ꓡꓳꓹ ꓙꓳ꓿ ꓬꓲ ꓠꓬ ꓒ ꓕꓲ ꓗꓪ ꓙꓰ ꓟꓽ ꓑꓶꓸ ꓪꓴ-ꓢ ꓡꓰ ꓙꓳ ꓒꓵꓽ ꓠꓲꓹ ꓗꓪ ꓐꓰ ꓪꓴ-ꓢ ꓮ ꓟꓶ ꓠꓴ ꓪꓽ ꓢꓯꓸ ꓐꓬꓱꓽ ꓗꓽ ꓔꓳ ꓗꓪ ꓢꓯꓸ ꓐꓬꓱꓽ ꓔꓱꓹ ꓠꓬꓲ ꓢꓴ ꓬꓲ ꓪꓽ ꓫꓸ ꓕꓱ ꓟ ꓠꓴ ꓠꓽ ꓗꓶꓸ ꓓꓵꓽ ꓙꓽ ꓟꓶ ꓠꓴ ꓬꓲ ꓝꓮꓲ ꓕꓲ ꓡꓰ ꓢꓲ ꓥ꓿ ꓮꓽ ꓟ ꓛꓳꓸ ꓗꓪ ꓮꓽ ꓟ ꓕꓲ ꓔꓬ ꓢꓲ ꓠꓲ ꓕꓲ ꓣꓳ ꓕꓲ ꓘꓶꓽ ꓕꓲ ꓣꓳ ꓕꓲ ꓘꓶꓽ ꓕꓲ ꓡꓰ ꓕꓲ ꓣꓳ ꓪꓽ ꓓ ꓠꓴ ꓮ ꓡꓲ ꓕꓯ ꓠꓽ ꓕꓱ ꓡ ꓖꓳ ꓢ ꓧꓪꓽ ꓒꓴ ꓒꓽ ꓓꓳ ꓬꓲ ꓪꓽ ꓗꓽ ꓔꓳ ꓗꓪ ꓬꓰ ꓔꓴ ꓝꓮꓲ ꓢꓲ ꓠꓲ ꓮꓽ ꓟ ꓙꓵꓽ ꓗꓪ ꓕꓱ ꓡꓳ ꓗ ꓮ ꓐꓯ ꓕꓲ ꓗꓳ ꓛꓲ ꓕꓲ ꓣꓳ ꓕꓲ ꓣꓳ ꓬꓲ ꓠꓹ ꓐꓯ ꓡꓳ ꓗꓪ ꓕꓲ ꓫꓬ ꓕꓲ ꓠꓴ ꓝꓮꓲ ꓕꓲ ꓕꓱ ꓫꓬ ꓐꓷ꓿ ꓖꓳ ꓡꓱ ꓠꓬꓲ ꓟꓸ ꓟꓲ ꓵ ꓕꓯ ꓠꓽ ꓐꓯ ꓪ ꓡꓰ ꓕꓱ ꓡꓰ ꓬꓲ ꓢꓯꓼ ꓟ ꓘꓴ ꓢꓴ ꓠꓴ ꓬꓲ ꓢꓯꓼ ꓟ ꓐꓶ ꓓꓳ ꓡ ꓥ ꓙꓲ ꓖꓴ ꓙꓳ ꓥ꓿ ꓮ ꓡꓲ ꓠꓬꓲ ꓕꓱ ꓕꓲ ꓣꓳ ꓠꓬꓲ ꓪꓴ-ꓢ ꓥꓪ ꓡꓯ ꓫꓱ ꓤ ꓡꓯ ꓐꓰ ꓬꓲ ꓠꓬꓲ ꓙꓳ ꓒꓵꓽ ꓠꓲꓹ ꓗꓪ ꓐꓰ ꓪꓴ-ꓢ ꓡꓰ ꓕꓲ ꓡ ꓥ ꓐꓯ꓿ ꓖꓳ ꓡꓱ ꓠꓬꓲ ꓢꓲ ꓒꓽ ꓬꓰ-ꓢꓴ ꓔꓯ ꓥꓳ ꓗꓪ ꓮ ꓡꓲ ꓗꓷ ꓡꓰꓳ꓿ ꓬꓲ ꓪꓽ ꓠꓬꓲꓽ ꓣꓳ ꓔꓯ ꓞꓰꓻ ꓕꓯ ꓠꓬ ꓔꓴ ꓗꓪ A ꓕꓲ ꓣꓳ B ꓕꓲ ꓣꓳ ꓞꓰꓻ ꓕꓯ ꓠꓬ ꓮꓽ ꓟ ꓔꓯ ꓞꓰꓻ ꓧꓪ ꓡꓰꓳ ꓐꓯ꓿ ꓝꓲ ꓫꓬꓼ ꓢꓴ ꓔꓯ ꓞꓰꓻ ꓧꓪ ꓡꓰꓳ ꓙꓳ꓿ ꓬꓲ ꓠꓬ ꓪꓴ-ꓢ ꓔꓯ ꓙꓳ ꓒꓵꓽ ꓟ ꓠꓲꓹ ꓟ ꓗꓪ ꓐꓰ ꓙ ꓣꓳ ꓢꓲ ꓪꓴ-ꓢ ꓔꓯ ꓕꓲ ꓡ ꓟ ꓗꓪ ꓐꓰ ꓬꓲ ꓪꓽ ꓘꓴ ꓘꓶꓽ ꓔꓯ ꓪꓴ-ꓢ ꓠ ꓠꓹ ꓖꓶ ꓡꓳ ꓐꓰ ꓕꓱ ꓡꓱ ꓐꓯ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓯ ꓮꓽ ꓟ ꓡꓰ ꓠꓲ ꓮꓸ ꓫꓵ ꓘꓶꓽ ꓘꓹ ꓓꓴ ꓟꓽ ꓙꓳ꓿ ꓣꓳ ꓗꓳ ꓡꓳ ꓗꓪ ꓓꓻ ꓢꓴ ꓮꓽ ꓘꓶꓸ ꓙꓳ ꓟ ꓥ꓿ ꓣꓳ ꓚ ꓓꓻ ꓢꓴ ꓟꓽ ꓙꓳ ꓠꓲꓸ ꓐꓯ ꓕꓲ ꓟꓵꓽ ꓕꓲ ꓟꓵꓽ ꓗꓪ ꓙꓳ꓿ ꓕꓲ ꓐꓱ ꓠꓬ ꓛꓬꓻ ꓐꓴ ꓟ ꓓꓻ ꓢꓲ ꓠꓲ ꓥꓪ ꓢꓲ ꓠꓽ ꓥꓪ ꓠꓽ ꓥꓪ ꓢꓲ ꓟ ꓠꓽ ꓕꓲ ꓟ ꓥꓳ꓾ ꓥꓪ ꓕꓲ ꓜꓲ ꓡꓱꓸꓼ ꓗꓪ ꓥꓪ ꓕꓲ ꓛꓲ ꓐꓶ ꓔꓯ ꓣꓱꓽ ꓙ ꓢꓴ ꓕꓲ ꓐꓱ ꓛꓲ ꓐꓶ ꓔꓯ ꓦ ꓡꓱ ꓐꓴ ꓢꓴ ꓙꓳ꓿ ꓕꓲ ꓐꓱ ꓠꓬ ꓦꓲ ꓟ ꓔꓯ ꓮ ꓠꓯ ꓥꓪ ꓦꓲ ꓟ ꓔꓲ ꓐꓴ ꓕꓲ ꓟ ꓥꓪ ꓢꓲ ꓠꓯ꓿ ꓕꓲ ꓐꓱ ꓠꓬ ꓒꓴ ꓕꓲ ꓪꓴꓻ ꓗꓷ ꓮ ꓠꓯ ꓕꓲ ꓟ ꓥꓪ ꓦꓲ ꓟ ꓦꓵ ꓓꓴ ꓠꓯ꓿ ꓟꓲ ꓠꓯ ꓡ ꓞꓳ ꓠꓽ ꓐꓯ ꓠꓽ ꓐꓯ ꓗꓴˍ ꓥꓳ꓿ ꓖꓳ ꓡꓱ ꓥ ꓟꓲ ꓣꓳ ꓐꓯ ꓠꓬꓲˍ ꓟ꓾ ꓣꓳ ꓣꓱꓽ ꓙ ꓠꓬꓲˍ ꓟ꓾ ꓣꓳ ꓙꓳ ꓒꓵꓽ ꓠꓬꓲˍ ꓟ꓾ ꓣꓳ ꓪꓴꓸ ꓓꓵ ꓕꓱꓼ ꓠꓬꓲˍ ꓟ ꓠꓬ ꓪꓴ-ꓢ ꓕꓱ ꓕꓲ ꓣꓳ ꓥ ꓐꓷ꓿ ꓙꓳ ꓒꓵꓽ ꓠꓲꓹ ꓗꓪ ꓐꓰ ꓪꓴ-ꓢ ꓔꓯ ꓣꓱꓽ ꓙ ꓟ ꓕꓱ ꓟ ꓠꓬ ꓮꓽ ꓙꓵ ꓕꓯꓽ ꓢꓲ ꓒꓵꓽˍ ꓟ ꓥꓳ꓿ ꓖꓳ ꓡꓱ ꓠꓬꓲ ꓕꓱ ꓗꓪ A ꓢꓲ B ꓞꓰꓻ ꓕꓯ ꓠꓬ B ꓟ ꓞꓰꓻ ꓧꓪ ꓡꓰꓳ ꓙꓳ꓿ ꓧꓹ ꓟ ꓒ-ꓡꓲ-ꓢꓷ ꓒ ꓕꓯꓽ ꓢꓲ ꓙꓲˍ ꓟ ꓝꓲ ꓫꓬ ꓒ ꓬꓲ ꓙꓲˍ ꓟ ꓬꓰˍ ꓟ ꓑꓶꓸ ꓓꓴ ꓬꓲ ꓪꓽ ꓘꓴ ꓜꓳꓽ ꓡꓰˍ ꓟ ꓑꓶꓸ ꓓꓴ ꓬꓲ ꓠꓬ ꓙꓲˍ ꓟ ꓔꓯ ꓛꓬ ꓞꓰꓻ ꓧꓪ ꓡꓰ ꓢꓲ ꓦꓲ ꓗꓪ ꓗꓹ ꓛꓲ ꓛꓲ ꓙꓰꓳ꓿ ꓮ ꓘꓶꓸ ꓠꓲꓹ ꓗꓪ ꓫꓵ ꓓꓴ ꓥꓳ ꓥ꓿ ꓢꓲ ꓒ ꓬꓰ-ꓢꓴ ꓡꓯꓼ ꓐꓳ ꓔꓶꓸ ꓓꓴ ꓗꓪ ꓕꓯ ꓔꓶꓸ ꓔ ꓔꓯ ꓮ ꓟꓬꓱ ꓣꓳ ꓥꓪ ꓙꓲ ꓟ ꓕꓲ ꓟ ꓕꓽ ꓛꓳ ꓟ ꓢ ꓣꓳ ꓥ ꓡꓯ ꓟ ꓥ꓿ ꓢ ꓣꓳ ꓥ ꓔꓯ ꓠꓯ ꓕꓲ ꓣꓳ ꓟ ꓠꓯ ꓠꓴ ꓪꓴ-ꓢ ꓤ ꓔꓲ ꓥ ꓙꓳ ꓕꓲ ꓠꓴ ꓔꓯ ꓗꓷ ꓥꓪ ꓔꓯ ꓗꓷ ꓟ ꓣꓳ ꓜꓴ ꓟ ꓕꓲ ꓡꓰ ꓟ ꓥ ꓡꓯ ꓫꓸ ꓙꓵ ꓫꓵꓻ ꓡꓯ꓿ ꓕꓲ ꓣꓳ ꓐꓯ ꓔꓬ ꓬꓲ ꓛꓲ ꓒꓯꓹ ꓦꓲ ꓣꓳ ꓕꓲ ꓕꓽ ꓐꓯ ꓣꓳ ꓠꓽ ꓣꓳ ꓛꓬꓻ ꓖꓴ ꓑꓶꓸ ꓓꓴ ꓣꓳ ꓝꓴꓲ ꓑꓶꓸ ꓓꓴ ꓣꓳ ꓕꓱ ꓡꓱ ꓫꓵꓻ ꓡ ꓫꓵꓽ ꓥ꓿ ꓣꓳ ꓕꓲ ꓐꓯ ꓟꓽ ꓓ ꓡꓯ꓿ ꓕꓲ ꓛꓳꓽ ꓬꓰ-ꓢꓴ ꓡꓰ ꓐꓯ ꓢꓲ ꓢꓲ ꓒꓽꓳ ꓠꓴ ꓗꓴꓷꓼ ꓟꓶ ꓡꓰ ꓕꓲ ꓠꓬꓲ ꓠꓬ ꓮ ꓡꓲ ꓐꓯ ꓥꓪ ꓔꓯ ꓕꓽ ꓟꓲ ꓡꓰ꓾ ꓥꓪ ꓔꓯ ꓕꓽ ꓟꓲ ꓡꓰ꓿ ꓢꓲ ꓒꓽ ꓬꓰ-ꓢꓴ ꓠꓬ ꓢꓯꓸ ꓟꓬ ꓢꓲ ꓒꓽ ꓪ ꓔꓲ ꓥ ꓟ ꓙꓲˍ ꓟꓲ ꓙꓲ ꓣꓷꓠꓸˍ ꓟꓲ ꓙꓲ ꓙꓳ ꓒꓲꓼ ꓠꓲꓹ ꓗꓪ ꓐꓰ ꓕꓱ ꓡꓱ ꓐꓯ ꓔꓯ ꓢꓲ ꓒꓽ ꓬꓰ-ꓢꓴ ꓮ ꓡꓲ ꓐꓯ ꓠꓬꓲꓸ ꓟꓲ ꓠꓴ ꓐꓰ ꓥꓪ ꓠꓬ ꓒ-ꓣ-ꓓꓲ-ꓢꓲ ꓗꓪ ꓔꓬ ꓟ ꓥꓳ ꓐꓰ ꓕꓱ ꓡꓱ ꓐꓯ ꓔ꓿ ꓗꓴ ꓡꓱ ꓬꓲꓼ ꓬꓲꓼ ꓤ ꓠꓬꓲ ꓤ ꓐꓴ ꓢꓲ ꓒꓽ ꓬꓰ-ꓢꓴ ꓔꓯ ꓟꓳꓸ ꓕꓲ ꓡ ꓢꓴ ꓠꓬ ꓮ ꓡꓲ ꓥ ꓟꓲ ꓙꓳ ꓒꓵꓽˍ ꓟ ꓠꓲꓹ ꓟ ꓗꓪ ꓐꓰ ꓬꓲ ꓔꓯ ꓣꓱꓽ ꓙ ꓠ ꓗꓹ ꓐꓷ ꓐꓯˍ ꓟ ꓔꓯ ꓕꓱ ꓡꓱ ꓡꓳꓸ ꓟꓳ ꓓ ꓥ꓿ ꓖꓳ ꓡꓱ ꓠꓬꓲ ꓢꓲ ꓒꓽ ꓬꓰ-ꓢꓴ ꓡꓰ ꓠꓴ ꓐꓲ ꓥꓪ ꓠꓬꓲ ꓠꓬꓲꓸ ꓟꓲ ꓒ-ꓣ-ꓓꓲ-ꓢꓲ ꓟꓵꓽ ꓗꓪ ꓔꓬ ꓪ ꓥꓳ꓿ ꓬꓲ ꓠꓬ ꓢꓯꓼ ꓟꓬ ꓝꓸ ꓟꓶ ꓡꓰꓳ꓿ ꓦ ꓪꓴꓽ ꓧꓶ ꓠꓽ ꓔꓳ ꓗꓪ ꓛꓲꓽꓳ ꓐꓯˍ ꓟ ꓥꓳ꓿ ꓖꓳ ꓡꓱ ꓠꓬꓲ ꓔꓲ ꓗꓪ ꓟꓴꓽ ꓖꓪ ꓕꓳ ꓠꓬꓲ ꓕꓱ ꓞꓲ ꓕꓲ ꓝꓲꓸ ꓗꓪ ꓕꓱ ꓡꓱ ꓐꓯˍ ꓙꓳ ꓒꓬꓱꓽ ꓠꓲꓹ ꓡꓰ ꓬꓲ ꓧꓪꓽ ꓧꓪꓽ ꓔꓯ ꓣꓱꓽ ꓙ ꓐꓯˍ ꓗꓸ ꓠꓯ ꓢꓲ ꓗꓪ ꓝꓮꓲ ꓕꓲ ꓧꓪ ꓟꓴꓽ ꓖꓪ ꓕꓳ ꓠꓬꓲ ꓕꓱ ꓞꓲ ꓕꓲ ꓝꓲꓸ ꓙꓳ ꓒꓵꓽ ꓠꓲꓹ ꓡꓰ ꓬꓲ ꓧꓪꓽ ꓧꓪꓽ ꓔꓯ ꓣꓱꓽ ꓙ꓿ ꓝꓮꓲ ꓕꓲ ꓘꓶꓽ ꓗꓪ ꓡꓰ ꓐꓯˍ ꓐꓯ ꓕꓯ ꓠꓬꓲ ꓟ ꓐꓯ ꓟꓽ ꓛꓳ ꓥ꓿ ꓟꓴꓽ ꓖꓪ ꓕꓳ ꓢ ꓞꓲ ꓢ ꓕꓱ ꓦꓰꓼ ꓝꓲꓸ ꓗꓪ ꓠꓬꓲ ꓕꓲ ꓟꓲ ꓠꓯ ꓡꓱꓸꓼ ꓢꓴ ꓠꓬꓲ ꓬꓲ ꓧꓪꓽ ꓧꓪꓽ ꓔꓯ ꓙꓳ ꓒꓵꓽ ꓝꓲ꓿ ꓝꓮꓲ ꓠꓬꓲ ꓥꓳ ꓙꓱ ꓕꓳ ꓞꓲ ꓡꓲ ꓕꓱ ꓠꓬꓲꓽ ꓞꓲ ꓫꓵꓽ ꓝꓲꓸ ꓗꓪ ꓠꓬꓲ ꓬꓲ ꓧꓪꓽ ꓧꓪꓽ ꓪꓴ-ꓢ ꓔꓯ ꓙꓳ ꓒꓵꓽˍ ꓟ ꓠꓬꓲ ꓢꓯꓼ ꓟꓬ ꓬꓰ ꓚꓳꓹ ꓟꓶ ꓥ ꓡꓳ꓿ ꓕꓱ ꓡꓱ ꓐꓯˍ ꓪ ꓔꓲ ꓢꓳ-ꓡꓳ-ꓟꓳ ꓠꓬ ꓬꓲ ꓟꓶꓽ ꓗꓪ ꓕꓱ ꓡꓱ ꓟꓶꓽ ꓢꓰꓽ ꓔ ꓐꓷ ꓥ꓿ ꓟꓸ ꓟꓲ ꓚ ꓒ ꓕꓳ ꓞꓲ ꓠꓬꓲꓽ ꓕꓱ ꓞꓲ ꓢ ꓝꓲꓸ ꓗꓪ ꓠꓬ ꓪꓴ-ꓢ ꓔꓯ ꓙꓳ ꓒꓵꓽ ꓬꓲ ꓕꓳ ꓪꓽ ꓔꓯ ꓒꓵꓽ ꓛꓳ ꓐꓰ ꓕꓱ ꓡꓱ ꓐꓯ ꓔ ꓡꓳ꓿ ꓖꓳ ꓡꓱ ꓠꓬꓲ ꓠꓹ ꓟ ꓬꓲꓼ ꓤ ꓠꓬꓲ ꓤ ꓐꓴ ꓣꓳ ꓮ ꓡꓲ ꓕꓲ ꓣꓳ ꓥ ꓟꓲ ꓪꓴ-ꓢ ꓔꓯ ꓠꓬ ꓮ ꓡꓲ ꓖꓶ ꓟꓽ ꓙꓳ ꓒꓵꓽ ꓟꓽ ꓓ꓿ ꓬꓲ ꓠꓬ ꓐꓯ ꓟꓴ ꓘꓶꓽ ꓢꓴ ꓢꓯꓼ ꓟꓬ ꓖꓶ ꓢꓴ ꓣꓳ ꓔꓯ ꓡꓳꓸ ꓙ ꓔ ꓙ ꓢꓴ ꓥꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓙꓵꓻ ꓠꓲꓹ ꓗꓪ ꓐꓰ ꓢꓲ ꓒꓽ ꓔꓯ ꓕꓲ ꓙꓰ ꓡꓯ꓿ ꓣꓳ ꓮ ꓡꓲ ꓕꓲ ꓣꓳ ꓥ ꓟꓲ ꓣꓳ ꓠꓬ ꓔꓲ ꓖꓶˍ ꓟ ꓠꓲꓹ ꓟ ꓗꓪ ꓐꓰ ꓢꓲ ꓒꓽ ꓔꓯ ꓕꓲ ꓙꓰ ꓡꓯ꓿ ꓣꓳ ꓮ ꓡꓲ ꓕꓲ ꓣꓳ ꓥ ꓟꓲ ꓙꓳ ꓒꓵꓽ ꓠꓲꓹ ꓗꓪ ꓐꓰ ꓢꓲ ꓒꓽ ꓔꓯ ꓕꓲ ꓙꓰ ꓡꓯ꓿ ꓕꓱ ꓡꓱ ꓬꓰˍ ꓠꓬ ꓣꓳ ꓞꓳ ꓙꓳ ꓚꓱꓹ ꓕꓱ ꓟ ꓪ ꓜꓲ ꓪ ꓜꓲ ꓪꓴ-ꓢ ꓠꓯꓸꓼ ꓗꓪ ꓪꓴꓽ ꓡ ꓥꓳ꓿ ꓖꓳ ꓡꓱ ꓠꓬꓲ ꓣꓳ ꓠꓬꓲꓸ ꓟꓲ ꓮ ꓡꓲ ꓕꓲ ꓣꓳ ꓥ ꓟꓲ ꓢꓲ ꓒꓽ ꓔꓯ ꓠꓲꓹ ꓠꓵ ꓢꓴ ꓮ ꓡꓲ ꓕꓲ ꓣꓳ ꓥ ꓟꓲ ꓢꓲ ꓒꓽ ꓔꓯ ꓕꓲ ꓡꓰˍ ꓟ ꓗꓪ ꓗꓸ ꓠꓯꓸ ꓢ ꓕꓽ ꓞꓰꓻ ꓡꓰ ꓝꓲ ꓡꓯ꓿ ꓢꓲ ꓒꓽ ꓔꓯ ꓮ ꓡꓲ ꓥ ꓟꓲ ꓡꓳꓹ ꓬꓲ ꓗꓪ ꓛꓲ ꓕꓲ ꓐꓰ ꓙꓻ ꓡꓯꓽ ꓘꓳ ꓢꓲ ꓡꓳꓹ ꓬꓲ ꓗꓪ ꓛꓲ ꓢꓲ ꓒꓽ ꓐꓰ ꓣꓱꓽ ꓙ ꓬꓲ ꓔꓯ ꓣꓱꓽ ꓙ ꓬꓲ ꓔꓯ ꓠꓲꓹ ꓠꓵ ꓬꓲ ꓠꓲꓹ ꓡꓶꓽ ꓛꓳ ꓣꓳ ꓣꓳ ꓢꓯꓸ ꓔꓬ ꓠꓬꓲ ꓢꓲ ꓒꓽ ꓗꓪ ꓐꓰ ꓣꓳ ꓔꓯ ꓮ ꓕꓯˍ ꓟꓲ ꓣꓳ ꓔꓯ ꓟꓽ ꓛꓲ ꓘꓳ ꓡꓰ ꓝꓲ ꓣꓳ ꓔꓯ ꓡꓳꓸ ꓙ ꓔ ꓙ ꓥꓳ ꓐꓰ ꓐꓯ ꓟ ꓢꓯꓼ ꓖꓶ ꓓꓴ ꓟꓸ ꓟꓲ ꓕꓲ ꓖ ꓕꓲ ꓘꓶꓽ ꓢꓪꓸ ꓟ ꓠꓬ ꓕꓲ ꓗꓪ ꓛꓲ ꓥꓳ ꓥ꓿ ꓖꓳ ꓡꓱ ꓠꓬꓲ ꓪꓽ ꓓꓴ ꓓꓴ ꓕꓲ ꓟ ꓘꓴ ꓥ꓿ ꓮ ꓐꓽꓳ ꓠꓴ ꓔꓯ ꓮꓽ ꓘꓶꓸ ꓐꓳ ꓟꓸ ꓥꓳ꓿ ꓠꓬꓲꓸ ꓟꓲ ꓟꓸ ꓟꓲ ꓕꓲ ꓖ ꓕꓲ ꓘꓶꓽ ꓬꓲ ꓟꓶ ꓡꓱꓽ ꓤ ꓢꓴ ꓗꓷˍ ꓡꓳ꓿ ꓮꓽ ꓙꓵ ꓡꓱꓸꓼ ꓢꓴ ꓖꓴ ꓟꓽ ꓓ ꓟꓲ ꓠꓴ ꓐꓯ ꓖꓶ ꓕꓲ ꓖ ꓕꓲ ꓘꓶꓽ ꓢꓴ ꓗꓷˍ ꓟ ꓥꓪ ꓠꓴꓽ ꓐꓱ ꓶ ꓙꓲ ꓖꓴ ꓟꓶ ꓝꓲ ꓦ ꓗꓪ ꓢꓷꓸ ꓡ ꓝꓲ ꓪꓴꓽ ꓡ ꓝꓲ ꓠꓴ ꓔꓯ ꓠꓲꓹ ꓠꓵˍ ꓟ ꓠꓲꓹ ꓟˍ ꓟꓲ ꓟꓬꓽ ꓡ ꓝꓲ ꓥꓪ ꓠꓴꓽ ꓠꓬ ꓮ-ꓐ-ꓡ-ꓦ ꓡꓰ ꓐꓰ ꓫꓵꓽ ꓓꓳˍ ꓟ ꓤ ꓟꓶ ꓤ ꓡꓰ ꓐꓰ ꓙꓵꓻ ꓠꓲꓹ ꓗꓪ ꓐꓰ ꓢꓲ ꓒꓽ ꓔꓯ ꓕꓲ ꓙꓰ ꓐ ꓡ ꓝꓲ꓿ ꓮꓽ ꓠꓱ ꓗꓪ ꓟꓶ ꓛꓲ ꓟ ꓡꓰ ꓐꓰ ꓔꓲ ꓖꓶˍ ꓟ ꓠꓲꓹ ꓟ ꓗꓪ ꓐꓰ ꓢꓲ ꓒꓽ ꓔꓯ ꓕꓲ ꓡꓰ ꓐ ꓡ ꓝꓲ꓿ ꓮꓽ ꓠꓱ ꓗꓪ ꓟ ꓝꓲꓸ ꓫꓬ ꓢꓴˍ ꓡꓰ ꓐꓰ ꓙꓳ ꓒꓵꓽ ꓠꓲꓹ ꓗꓪ ꓐꓰ ꓢꓲ ꓒꓽ ꓔꓯ ꓕꓲ ꓡꓰ ꓝꓲ ꓐꓯˍ ꓟ ꓟꓸ ꓟꓲ ꓕꓲ ꓟ ꓠꓬ ꓥꓪ ꓠꓴꓽ ꓜꓶꓻ ꓗꓪ ꓟꓽ ꓙꓳ ꓟꓽ ꓓ ꓟ ꓥꓳ ꓐꓯ ꓮ ꓡꓲ ꓕꓲ ꓣꓳ ꓥ ꓟꓲ ꓠꓲꓹ ꓟ ꓗꓪ ꓚꓵꓸ ꓟ ꓐ ꓡ ꓝꓲ꓿ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿